ꓠꓬꓲ ꓟꓲ ꓟꓶꓽ ꓘꓶꓽ ꓝꓲꓸ ꓕꓱ ꓟ ꓠꓯꓸꓼ ꓗꓪ ꓕꓲ ꓠꓲꓹ ꓕꓲ ꓪꓺꓼ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓕꓲ ꓛꓳꓺꓼ ꓟꓲꓽ ꓬꓲꓻ ꓡꓯ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓬꓰ-ꓢꓴ ꓕꓲ ꓑꓶꓸ ꓑꓱꓸ ꓣꓳ ꓕꓲ ꓑꓶꓸ ꓑꓱꓸ꓾ ꓬꓰ-ꓢꓴ ꓡꓲ ꓑꓱꓸ ꓣꓳ ꓡꓲ ꓑꓱꓸ ꓖꓳ ꓡꓱ ꓢꓲ ꓕꓲ ꓛꓳꓺꓼ ꓟꓲꓽ ꓬꓲꓻ ꓡꓯ ꓐꓯˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓮ ꓡꓲꓳ ꓐꓯ ꓠꓬ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓪꓴ ꓡ ꓢꓴ ꓟꓬꓱꓽ ꓣꓳ ꓬꓰ ꓡꓯ ꓐꓯˍ꓿ ꓣꓳ ꓬꓰ ꓡꓯ ꓐꓯ ꓕꓯ ꓬꓲ ꓖꓶ ꓬꓰˍ ꓥꓳ꓿ ꓣꓳ ꓖꓶ ꓬꓰ ꓠ ꓔ ꓮꓽ ꓙꓵ ꓔꓽ ꓧꓳꓽ ꓔ ꓑꓯ ꓬꓰ ꓡꓯ ꓐꓯˍ ꓟ ꓟꓸ ꓟꓲ ꓥ ꓡꓳ꓿ ꓟ-ꓕꓲ 11 ꓕꓱ 29 ꓝꓲꓸ ꓗꓪ ꓥ ꓟꓲ ꓡꓳꓸ ꓠꓬꓲ ꓕꓯ ꓥꓪ ꓡ ꓡꓰ ꓟꓯꓻ ꓢꓲ ꓥꓪ ꓔꓯ ꓢꓳ ꓡꓯ ꓕꓱ ꓐꓯˍ꓿ ꓥꓪ ꓖꓶ ꓕꓲ ꓛꓱꓽ ꓟꓯꓻ ꓠꓲ ꓠꓴ ꓖꓶ ꓕꓲ ꓛꓱꓽ ꓡ ꓡꓰ ꓟ ꓟꓯꓻ ꓡꓰˍ ꓐꓯ ꓓꓴ ꓟ ꓕꓱ ꓡꓱ ꓟꓸ ꓟꓲ ꓟ ꓕꓱ ꓡꓱ ꓙꓳˍ ꓐꓷ꓿ ꓖꓳ ꓡꓱ ꓥ ꓟ ꓑꓶꓸ ꓓꓴ ꓣꓳꓽ ꓬꓲꓻ ꓡꓯ ꓐꓯ ꓕꓽ ꓠꓽ ꓠꓲ ꓖꓳ ꓟ ꓔꓯ ꓐꓯ ꓔꓬ ꓥꓳ꓿ ꓢꓳ-ꓡꓳ-ꓟꓳ ꓟꓴꓽ ꓖꓪ 2 ꓕꓱ 15 ꓝꓲꓸ ꓗꓪ ꓥ ꓟꓲ ꓣꓳ ꓛꓱꓼ ꓡꓱꓼ ꓐꓱ ꓗꓪ ꓛꓱꓼ ꓡꓱꓼ ꓪꓰ ꓪꓰ ꓡꓺꓳ꓿ ꓜꓽ ꓒꓬꓹ ꓓꓳꓻ ꓒꓬꓹ ꓢꓴ ꓪꓴꓸ ꓓꓵ ꓪ ꓕꓴ ꓙ ꓡꓯ꓿ ꓥꓪ ꓖꓶ ꓪ ꓟ ꓕꓴ ꓠꓲ ꓠꓴ ꓖꓶ ꓕꓴ ꓡꓯ꓿ ꓓꓳꓻ ꓒꓬꓹ ꓢꓴ ꓪꓴꓸ ꓓꓵ ꓜꓽ ꓔꓯ ꓣꓴ ꓙ ꓡꓯ ꓕꓱ ꓐꓯ꓿ ꓪꓴꓸ ꓠꓬꓲ ꓠꓬꓲꓸ ꓟꓲ ꓣꓳ ꓦ ꓡꓱ ꓔꓬ ꓟ ꓣꓳ ꓐꓹ ꓐ ꓪꓴ-ꓢ ꓠꓬ ꓐꓹ ꓐ ꓖꓶ ꓬꓰ ꓣꓳ ꓖꓶ ꓬꓰ ꓬꓲ ꓤ ꓠꓱ ꓖꓶ ꓬꓰ ꓣꓳ ꓔ ꓧꓳ ꓕꓲ ꓛꓳꓺꓼ ꓟꓲꓽ ꓬꓲꓻ ꓡꓯ ꓐꓯˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓘꓶꓽ ꓗꓪ ꓪꓴꓸ ꓔꓴ ꓙꓬ ꓕꓯ ꓡꓯꓼ ꓐꓳ ꓔꓶꓸ ꓓꓴ ꓡꓯꓼ ꓐꓳ ꓔꓶꓸ ꓓꓴ ꓟꓲꓽ ꓟ ꓔꓯ ꓟꓳꓸ ꓙꓻ ꓡꓯꓽ ꓘꓳ ꓙꓰˍ ꓥꓳ꓿ ꓟ-ꓘꓳ 14 ꓕꓱ 42 ꓝꓲꓸ ꓗꓪ꓾ ꓟ-ꓘꓳ 14 ꓕꓱ 42 ꓝꓲꓸ ꓗꓪ꓾ 14 ꓕꓱ 42 ꓝꓲꓸ ꓗꓪ ꓕꓱ ꓡꓱ ꓐꓳ ꓔ ꓡꓳ꓿ ꓔꓴ ꓣꓳꓽ ꓙꓰ ꓡꓯ꓾ ꓠꓬꓲ ꓠꓹ ꓥꓪ ꓔꓯ ꓪꓴꓽ ꓤ ꓢꓴ ꓠꓽ ꓛꓲ ꓡꓺꓳ ꓐꓯˍ ꓡꓳ꓿ ꓡꓯꓼ ꓐꓳ ꓔꓶꓸ ꓓꓴ ꓗꓪ ꓫꓵꓻ ꓓꓴ ꓬꓰˍ ꓕꓯ ꓔꓴ ꓣꓳꓽ ꓙꓰ ꓡꓰ ꓥꓪ ꓔꓯ ꓪꓴꓽ ꓤ ꓢꓴ ꓛꓲ ꓡꓺꓳ ꓐꓰ ꓖꓶ-ꓢꓲ-ꓟ-ꓠꓲ ꓐꓱ ꓗꓪ ꓬꓰ-ꓢꓴ ꓪꓽ ꓘꓴˍ ꓕꓯ ꓕꓱ ꓡꓱ ꓐꓯ ꓪ꓿ ꓕꓲ ꓧꓪꓸ ꓡꓱꓸꓼ ꓟꓽ ꓔꓴ ꓡ꓾ ꓠꓬꓲꓽ ꓧꓪꓸ ꓡꓱꓸꓼ ꓟꓽ ꓔꓴ ꓡ ꓕꓽ ꓢ ꓧꓪꓸ ꓕꓲ ꓧꓪꓸ ꓟ ꓔꓯ ꓠꓬ ꓟꓽ ꓓ ꓪ꓿ ꓮ ꓟꓶ ꓠꓽ ꓠꓲ ꓥꓪ ꓔꓯ ꓪꓴꓽ ꓤ ꓢꓴ ꓑ ꓕꓲ ꓗꓪ ꓠꓶꓽ ꓡꓳ꓿ ꓔꓴ ꓣꓳꓽ ꓙꓰ ꓡꓯ ꓐꓯ ꓕꓯ ꓠꓴ ꓪꓽ ꓖꓶ ꓥꓪ ꓐꓰ ꓕꓲ ꓛꓳ ꓞꓳ ꓚꓬꓴ ꓪꓽ ꓚꓬꓴ ꓟꓲꓽ ꓟ ꓬꓰ ꓡꓯ꓿ ꓡꓯꓼ ꓐꓳ ꓔꓶꓸ ꓓꓴ ꓗꓪ ꓢꓯꓼ ꓟꓬ ꓬꓲ ꓛꓲ ꓢꓯꓼ ꓟꓬ ꓑ ꓟꓲꓽ ꓟ ꓬꓰ ꓙꓰ ꓡꓯ ꓦ ꓐꓰ ꓬꓰ-ꓢꓴ ꓡꓰ ꓬꓲ ꓛꓳꓽ ꓒꓯꓹ ꓔꓯ ꓪꓴꓸ ꓡ ꓐꓷˍ꓿ ꓖꓳ ꓡꓱ ꓥ ꓟꓲ ꓛꓳꓽ ꓒꓯꓹ ꓪꓴꓸ ꓠꓽ ꓟꓽ ꓙꓲ ꓟ ꓡꓰ ꓟ ꓡꓰ ꓬꓳ-ꓦ ꓒꓲ-ꓕꓱ ꓕꓱ ꓠꓬꓲꓽ ꓟ ꓟ ꓠꓬ ꓖꓼ ꓚꓳˍ ꓥꓳ꓿ ꓖꓳ ꓡꓱ ꓖꓶ ꓠꓲ ꓬꓳ-ꓦ ꓠꓽ ꓠꓲ ꓮ ꓗꓪ ꓖꓼ ꓙꓬ ꓡꓰ ꓟꓽ ꓢꓷꓸ ꓗꓸ ꓠꓬꓲˍ ꓐꓯ ꓕꓲ ꓕꓱ ꓚꓳꓹ ꓡꓽ ꓡ꓿ ꓮ ꓕꓯ ꓒꓲ-ꓕꓱ ꓥꓳ ꓐꓯ ꓠꓬ ꓟꓽ ꓠꓽ ꓔꓲ ꓖꓼ ꓢꓲ꓾ ꓟꓽ ꓠꓽ ꓔꓲ ꓖꓼ ꓢꓲ ꓬꓰ-ꓢꓴ ꓔꓯ ꓞꓳꓹ ꓙꓰ ꓕꓽ ꓔꓴ ꓣꓳ ꓙꓰ ꓡꓯ ꓐꓯ ꓕꓽ ꓒꓲ-ꓕꓱ ꓬꓲ ꓟꓶꓽ ꓛꓲ ꓖꓼ ꓢꓴ ꓟꓳꓻ ꓟꓽ ꓗꓷ ꓡꓰ ꓪ꓿ ꓖꓳ ꓡꓱ ꓗꓷ ꓡꓰ ꓕꓯ ꓘꓶꓸ ꓬꓯꓼ ꓒ ꓦꓲ ꓗꓪ ꓛꓲ ꓕꓯ ꓦꓲ ꓘꓴꓻ ꓡꓰ ꓓꓵꓽ ꓟꓽ ꓑꓶꓸ ꓡꓽ ꓙꓳ ꓓꓰ ꓗꓪ ꓔꓳꓸ ꓗꓴ ꓢꓲ ꓠꓲ ꓖꓳ ꓗꓪ ꓬꓰ-ꓢꓴ ꓔꓯ ꓟꓽ ꓣꓷꓠꓸ ꓟꓽ ꓢ ꓧꓪꓹ ꓗꓷ ꓡꓰ ꓓꓴ ꓟ ꓥꓳ꓿ ꓮ ꓕꓯ ꓬꓰ-ꓢꓴ ꓠꓬ ꓟꓴꓽ ꓗꓪ ꓦꓲ ꓗꓪ ꓙꓰ ꓠꓹ ꓟ꓾ ꓝꓴꓲ ꓖꓼ ꓖꓶˍ ꓟ ꓟꓲ꓾ ꓢꓯꓼ ꓟꓬ ꓝꓸ ꓟ ꓟꓲ꓾ ꓚꓱꓹ ꓙˍ ꓟ ꓟꓲ ꓬꓰ ꓠꓹ ꓟ ꓠꓴ ꓪꓽ ꓖꓶ ꓬꓰ ꓙꓰ ꓡꓯ꓾ ꓣꓳ ꓔ ꓧꓳꓽ ꓙꓰ ꓡꓯ ꓐꓯ ꓥ ꓟꓲ ꓟꓲ ꓠꓯ ꓞꓳ ꓤ ꓐꓴ ꓙꓰ ꓟꓽ ꓐ ꓡ꓿ ꓪꓴꓸ ꓕꓯ ꓠꓬ ꓬꓲ ꓪꓴꓸ ꓪꓴꓸ ꓔꓴˍ ꓟꓽ ꓑꓶꓸ ꓓꓴ ꓖꓳ ꓡꓱ ꓗꓹ ꓥꓳ꓿ ꓡꓯꓼ ꓐꓳ ꓔꓶꓸ ꓓꓴ ꓗꓪ ꓬꓰ-ꓢꓴ ꓠꓬ ꓣꓳ ꓐꓱ ꓶ ꓡꓯꓼ ꓐꓳ ꓔꓶꓸ ꓓꓴ ꓟ ꓬꓲ ꓕꓲ ꓑꓶꓸ ꓑꓱꓸ ꓔ ꓟ ꓠꓬ ꓣꓳ ꓐꓱ ꓶ ꓫꓵꓻ ꓙ ꓗꓷꓳ꓾ ꓣꓳ ꓐꓱ ꓶ ꓢꓯꓸ ꓬꓲꓼ ꓡ ꓗꓷꓳ꓾ ꓣꓳ ꓛꓬꓻ ꓒꓵꓽ ꓙꓵꓽ ꓬꓲ ꓕꓯꓽ ꓢꓲ ꓗꓪ ꓙꓰ ꓗꓷꓳ꓾ 12 ꓙꓵꓹ ꓗꓪ ꓐꓰ ꓟꓶꓼ ꓘꓶꓽ ꓢ ꓙꓵꓹ ꓗꓪ ꓛꓲ ꓕꓲ ꓟꓵꓽ ꓡꓱꓸꓼ ꓠꓯ ꓞꓲꓹ ꓡꓰꓳ꓿ ꓖꓳ ꓡꓱ ꓗꓷ ꓡꓰ ꓕꓯ ꓪꓴꓸ ꓟ ꓠꓬ ꓬꓰ-ꓢꓴ ꓬꓰ ꓠꓹ ꓟ ꓕꓲ ꓑꓶꓸ ꓟ ꓗꓪ ꓡꓯꓼ ꓐꓳ ꓔꓶꓸ ꓓꓴ ꓕꓲ ꓑꓶꓸ ꓟ ꓪꓴꓸ ꓗꓪ ꓑꓱꓸ ꓖꓰ ꓪ꓿ ꓮ ꓕꓯ ꓣꓳ ꓑꓱꓸ ꓠ ꓔ ꓓꓴ ꓟ ꓠꓽ ꓮꓸ ꓫꓵ ꓥ ꓐꓯ ꓕꓽ ꓠꓽ ꓠꓲ ꓣꓳ ꓑꓱꓸ ꓠ ꓔ ꓟ ꓠꓬ ꓖ-ꓡ-ꓕꓲ-ꓬ ꓕꓳ ꓶ 2 ꓕꓱ 20 ꓝꓲꓸ ꓟ ꓗꓪ ꓒꓳ-ꓡꓳ ꓡꓰ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓬꓰ-ꓢꓴ ꓥ ꓥꓪ ꓟꓽ ꓥ ꓕꓱ ꓡꓱ ꓐꓯˍ ꓥ꓿ ꓠꓬꓲꓸ ꓟꓲ ꓣꓳ ꓑꓱꓸ ꓠ ꓗꓹ ꓟ ꓬꓰ-ꓢꓴ ꓠꓬ ꓬꓰ-ꓢꓴ ꓑꓱꓸ ꓕꓲ ꓑꓶꓸ ꓟ ꓥꓳ ꓐꓯ ꓥꓳ ꓐꓯ ꓠꓬ ꓟꓲ ꓠꓯ ꓞꓳ ꓤ ꓐꓱ ꓶ ꓫꓵꓻ ꓙˍ ꓟ ꓢ ꓦꓬꓼ ꓡꓱꓼ ꓙꓳ ꓔꓬ ꓟ ꓢꓯꓼ ꓟꓬ ꓝꓸ ꓟ ꓚꓱꓹˍ ꓟ ꓐꓯ ꓘꓶ ꓟꓲꓽ ꓣꓲ ꓓꓳ ꓡꓰˍ ꓟ ꓖꓳ ꓟ ꓥ ꓪ꓿ ꓖꓳ ꓡꓱ ꓥ ꓟꓲ ꓣꓳ ꓔꓯ ꓑꓱꓸ ꓝꓲ ꓠꓹ ꓟ ꓟꓴꓽ ꓗꓪ ꓟꓽ ꓛꓲ ꓕ ꓑꓳꓸ ꓣꓳ ꓕꓲ ꓑꓶꓸ ꓟ ꓑꓱꓸ ꓠ ꓔ ꓓꓴ ꓟ ꓠꓽ ꓠꓲ ꓮꓸ ꓫꓵ ꓥ ꓐꓯ ꓕꓯ ꓡꓽ ꓞꓳ ꓡꓱ ꓫꓱꓹ ꓕꓯ ꓠꓹ ꓟ ꓠꓲꓹ ꓟ ꓩꓴˍ ꓟ ꓠꓲꓹ ꓟ ꓠꓴꓽ ꓠꓹ ꓟ ꓟꓽ ꓖꓼ ꓖꓶˍ ꓟ ꓖꓼ ꓖꓶ ꓠꓲꓹ ꓗꓷ ꓠꓹ ꓟ ꓟꓽ ꓖꓼ ꓖꓶˍ ꓟ ꓠꓬ ꓕꓯꓼ ꓔꓶꓸ ꓩꓴ ꓖꓼ ꓖꓶˍ ꓟ ꓗꓷ ꓩꓴ ꓠꓲꓹ ꓜꓳˍ ꓟ ꓠꓬ ꓕꓯꓼ ꓔꓶꓸ ꓩꓴ ꓠꓲꓹ ꓠꓵˍ ꓟ ꓗꓷ ꓩꓴ ꓕꓱ ꓡꓱ ꓐꓰ ꓕꓲ ꓫꓵꓽ ꓗ ꓠꓯꓸ ꓕꓲ ꓫꓵꓽ ꓡꓶꓸ ꓑ ꓠꓹ ꓟ ꓑꓱꓺ ꓠꓹ ꓟ ꓕꓲ ꓠꓬꓲ ꓡꓰ ꓕꓲ ꓠꓬꓲ ꓟ-ꓘꓳ 8 ꓕꓱ 34 ꓝꓲꓸ ꓗꓪ ꓡꓯꓼ ꓐꓳ ꓔꓶꓸ ꓓꓴ ꓑꓱꓸ ꓢꓲ ꓥꓪ ꓗꓸ ꓠꓯꓸ ꓖꓼ ꓡꓯ ꓐꓯˍ ꓟ ꓠꓬ ꓬꓰ-ꓢꓴ ꓠꓬ ꓣꓳ ꓬꓲ ꓛꓲ ꓪꓴ-ꓢ ꓦꓶꓻ ꓠꓲꓹ ꓐꓯ ꓟꓴ ꓟꓯꓻ ꓙ ꓗꓷꓳ꓿ ꓠꓬꓲꓸ ꓟꓲ ꓣꓳ ꓡꓯꓼ ꓐꓳ ꓔꓶꓸ ꓓꓴ ꓣꓳ ꓕꓲ ꓑꓶꓸ ꓗꓪ ꓑꓱꓸ ꓠ ꓔ ꓟ ꓠꓽ ꓠꓲ ꓣꓳ ꓡꓽ ꓞꓳ ꓡꓱ ꓫꓱꓹ ꓪꓴ-ꓢ ꓟꓽ ꓠꓲꓹ ꓒꓴˍ ꓟ ꓬꓲ ꓫꓱꓹ ꓔꓯ ꓕꓲ ꓠꓬꓲ ꓕꓲ ꓠꓬꓲ ꓕꓯꓼ ꓠꓹ ꓟ ꓕꓱ ꓟ ꓘꓶꓻ ꓣꓳ ꓚꓲˍ ꓟ ꓬꓰ-ꓢꓴ ꓕꓲ ꓑꓶꓸ ꓑꓱꓸ ꓣꓳ ꓕꓲ ꓑꓶꓸ ꓑꓱꓸ ꓐꓯˍ ꓟ ꓠꓬ ꓕꓱ ꓟ ꓪꓴꓸ ꓠꓬꓲ ꓐꓯ ꓥꓳ꓿ ꓠꓬꓲ ꓟ ꓕꓲ ꓟ ꓠꓬꓲ ꓘꓶꓽ ꓕꓲ ꓘꓶꓽ ꓠꓯꓸꓼ ꓗꓪ ꓠꓬ ꓣꓱꓽ ꓙˍ ꓟ ꓬꓳ-ꓦ ꓕꓳ ꓶ 13 ꓕꓱ 13 ꓝꓲꓸ 14 ꓝꓲꓸ 15 ꓝꓲꓸ ꓗꓪ ꓡꓳꓸ ꓠꓬꓹ ꓕꓯ ꓛꓳꓽ ꓒꓯꓹ ꓐꓴ ꓛꓲ ꓒꓯꓹ ꓞꓲꓽ ꓖꓶˍ ꓟ ꓟꓸ ꓟꓲꓽ ꓖꓳ ꓗꓪ ꓙꓳˍ ꓡꓳ꓿ ꓬꓰ-ꓢꓴ ꓠꓬ ꓬꓲ ꓠꓲꓹ ꓠꓵˍ ꓟ ꓬꓲ ꓛꓳꓽ ꓒꓯꓹ 12 ꓣꓳ ꓔꓯ ꓛꓲ ꓒꓯꓹ ꓞꓲꓽ ꓖꓶ ꓩꓴ ꓡ ꓪ꓿ ꓳꓸ ꓟ ꓠꓬ ꓣꓱꓽ ꓙˍ ꓟ ꓬꓰ-ꓢꓴ ꓕꓲ ꓑꓶꓸ ꓟ ꓗꓪ ꓬꓰ-ꓢꓴ ꓠꓽ ꓬꓲ ꓠꓲꓹ ꓠꓵˍ ꓟ ꓛꓳꓽ ꓒꓯꓹ ꓔꓯ ꓣꓱꓽ ꓙ ꓢꓲ ꓛꓲ ꓒꓯꓹ ꓞꓲꓽ ꓖꓶ ꓢꓲꓹ ꓖꓶˍ ꓥ ꓙꓳ꓿ ꓪꓴꓸ ꓕꓽ ꓣꓳ ꓕꓲ ꓑꓶꓸ ꓗꓪ ꓣꓳ ꓕꓲ ꓛꓱꓽ ꓗꓪ ꓣꓱꓽ ꓙ ꓠ ꓔ ꓟ ꓠꓽ ꓠꓲ ꓒꓲ-ꓡꓲ-ꓒꓲ ꓕꓳ ꓶ 2 ꓕꓱ 3 ꓝꓲꓸ ꓗꓪ ꓠꓴ ꓪꓽ ꓮꓽ ꓟ ꓥ ꓟꓲ ꓚꓲ ꓛꓬ ꓕꓯꓽ ꓢꓲ ꓗꓪ ꓠꓬ ꓛꓳꓽ ꓒꓯꓹ ꓔꓯ ꓪ ꓜꓲ ꓪꓴꓽˍ ꓟ ꓚꓬꓹ ꓔ꓾ ꓪ ꓜꓲ ꓒꓵꓽˍ ꓟ ꓚꓬꓹ ꓔ꓿ ꓥꓪ ꓓꓯꓽ ꓢꓲ ꓗꓪ ꓠꓬ ꓠꓴ ꓒꓵꓽˍ ꓡꓳ ꓐꓰ ꓢꓪꓸ ꓓꓳ ꓡ ꓕꓽ ꓢꓲˍ ꓡꓰ ꓬꓲ ꓔꓯ ꓣꓱꓽ ꓙ ꓐ ꓡ꓿ ꓮꓸ ꓫꓵ ꓥ ꓓꓯ ꓣꓳ ꓟꓬ ꓖꓼ ꓟ ꓮ ꓡꓲ ꓟꓽ ꓒꓵꓽ ꓥ ꓔꓯ ꓢꓲ ꓣꓱꓽ ꓙ ꓡ ꓠ ꓔ ꓓꓴ ꓟ ꓛꓬ ꓬꓲ ꓟ ꓕꓱ ꓗꓪ ꓔꓯꓹ ꓩꓴ ꓡꓯ꓾ ꓡꓳ ꓗꓶꓸ ꓟ ꓕꓱ ꓗꓪ ꓔꓯꓹ ꓡꓯ ꓐꓯ ꓥꓳ ꓐꓯ ꓠꓬ ꓜꓲꓽ ꓪꓴꓽˍ ꓟ ꓠꓲꓹ ꓟ ꓙꓳ ꓡꓳ꓿ ꓱꓸˍ ꓟ ꓠꓲꓹ ꓟ ꓙꓳ ꓡ ꓕꓽ ꓠꓲ ꓥꓪ ꓓꓯꓽ ꓢꓲ ꓗꓪ ꓠꓴ ꓒꓵꓽˍ ꓥ꓿ ꓪꓴ-ꓢ ꓤ ꓠꓱ ꓬꓲ ꓡꓲꓽ ꓗꓪ ꓠꓬ ꓬꓰ-ꓢꓴ ꓠꓬ ꓟꓴꓽ ꓗꓪ ꓚꓰꓼ ꓟꓲ ꓠꓯ ꓚꓰꓼ ꓞꓳ ꓚꓰꓼ ꓪꓽ ꓚꓰꓼ ꓢꓴ ꓥꓳ꓿ ꓖꓳ ꓡꓱ ꓥ ꓟꓲ ꓛꓲ ꓒꓯꓹ ꓞꓲꓽˍ ꓟ ꓗꓪ ꓛꓲ ꓡ ꓕꓽ ꓠꓴ ꓪꓽ ꓖꓶ ꓪꓴꓸ ꓕꓲ ꓑꓶꓸ ꓟ ꓗꓪ ꓑꓱꓸ ꓟꓽ ꓥ ꓠꓲ ꓕꓲ ꓑꓶꓸ ꓑꓱꓸ ꓦ ꓪ꓿ ꓠꓴ ꓪꓽ ꓥ ꓟꓲ ꓕꓲ ꓣꓳ ꓛꓳ ꓕꓲ ꓣꓳ ꓙ ꓣꓳˍ ꓟ ꓠꓲꓹ ꓟ ꓡꓰ ꓒꓵꓽ ꓡꓯꓽ ꓘꓳ꓾ ꓠꓬꓲ ꓟꓵ ꓡꓳꓸ ꓟꓵ ꓡꓯꓽ ꓘꓳ꓾ ꓕꓲ ꓣꓳ ꓛꓳ ꓕꓲ ꓣꓳ ꓙꓽ ꓗꓳ ꓡꓯꓽ ꓘꓳ꓾ ꓠꓲꓹ ꓠꓵ ꓫꓱꓸ ꓤ ꓡꓯꓽ ꓘꓳ ꓐꓯˍ ꓟ ꓪꓴꓸ ꓡꓰ ꓣꓳ ꓕꓲ ꓛꓱꓽ ꓗꓪ ꓥ ꓟꓲ ꓟꓲꓽ ꓑꓶꓸ ꓑꓱꓸ ꓠꓹ ꓟ ꓠꓬ ꓬꓰ-ꓢꓴ ꓠꓬ ꓙꓽ ꓣꓳ ꓢꓲ ꓠꓲ ꓡ ꓞꓳ ꓚꓰꓼ ꓢꓴ ꓛꓲ ꓒꓯꓹ ꓞꓲꓽ ꓖꓶˍ ꓟ ꓡꓰ ꓐꓰ ꓣꓳ ꓥ ꓟꓲ ꓙꓽ ꓣꓳ ꓠꓲꓹ ꓑꓶꓸ ꓓꓴ ꓮ ꓬꓲꓼ ꓠꓬꓲ ꓤ ꓬꓲꓼ ꓤ ꓠꓬꓲ ꓤ ꓪꓴ-ꓢ ꓤ ꓠꓱ ꓮꓽ ꓙꓵ ꓔꓯ ꓠꓬ ꓕꓲ ꓣꓳ ꓛꓳ ꓕꓲ ꓣꓳ ꓕꓲ ꓡꓲ ꓐꓰ ꓠꓲꓹ ꓠꓵ ꓙꓽ ꓗꓳ ꓡꓯꓽ ꓘꓳˍ ꓟ ꓪꓴꓸ ꓕꓲ ꓑꓶꓸ ꓟ ꓣꓳ ꓑꓱꓸ ꓓꓴ ꓥ꓿ ꓬꓰ-ꓢꓴ ꓕꓲ ꓑꓶꓸ ꓣꓳ ꓕꓲ ꓑꓶꓸ ꓑꓱꓸ ꓓꓻ ꓟ ꓖꓳ ꓟ ꓥꓳ꓿ ꓠꓲꓹ ꓠꓵ ꓡꓯꓽ ꓘꓳ ꓠꓹ ꓟ ꓢ ꓘꓶꓽ ꓕꓲ ꓘꓶꓽ ꓗꓪ ꓠꓬ ꓠꓲꓹ ꓠꓵ ꓡꓯꓽ ꓘꓳ ꓠꓹ ꓟ ꓠꓬ ꓬꓳ-ꓦ ꓕꓳ ꓶ 10 ꓕꓱ 11 ꓝꓲꓸ ꓗꓪ ꓥꓪ ꓠꓽ ꓮ ꓣꓳ ꓔꓯ ꓠꓲꓹ ꓠꓵ ꓢꓲ ꓮ ꓣꓳ ꓐꓱ ꓶ ꓢꓯꓼ ꓟꓬ ꓖꓶ ꓗꓷꓳ꓿ ꓠꓬꓲꓸ ꓟꓲ ꓬꓰ-ꓢꓴ ꓙꓲ-ꓢꓴ ꓠꓬ ꓣꓳ ꓔꓯ ꓠꓲꓹ ꓠꓵ ꓢꓲ ꓟꓲ ꓠꓯ ꓞꓳ ꓤ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓫꓵꓻ ꓙ ꓗꓷ ꓓꓴ ꓟ ꓥ ꓪ꓿ ꓖꓳ ꓕꓯ ꓠꓬꓲꓸ ꓟꓲ ꓣꓳ ꓡꓰ ꓬꓰ ꓠ ꓔ ꓐꓯ ꓕꓯ ꓠꓬ ꓬꓰ-ꓢꓴ ꓠꓬ ꓣꓳ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓢꓯꓼ ꓟꓬ ꓖꓶ ꓗꓷꓳ꓿ ꓣꓳ ꓡꓰ ꓕꓲ ꓬꓳ-ꓦ ꓕꓳ ꓶ 4 ꓕꓱ 20 ꓝꓲꓸ ꓗꓪ ꓡꓳꓸ ꓠꓬ ꓕꓯ ꓟꓴ ꓓꓻˍ ꓟ ꓬꓲꓼ ꓤ ꓠꓬꓲ ꓤ ꓔꓯ ꓟꓽ ꓠꓲꓹ ꓠꓵˍ ꓠꓬ ꓟꓳꓻ ꓟꓽ ꓓ ꓟ ꓪꓴ-ꓢ ꓔꓯ ꓠꓲꓹ ꓠꓵ ꓟꓽ ꓐ ꓡ꓿ ꓖꓳ ꓡꓱ ꓠꓬꓲ ꓣꓳ ꓬꓰ ꓠ ꓗꓹ ꓟ ꓠꓬ ꓕꓱ ꓗꓪ ꓟꓳꓻ ꓓ ꓟ ꓛꓳꓽ ꓒꓯꓹ ꓛꓳꓽ ꓤ ꓠꓬꓲ ꓤ ꓠꓬꓲ ꓟ ꓐꓴ ꓕꓱ ꓡꓱ ꓕꓱ ꓡꓱ ꓫꓵꓽ ꓔꓯ ꓦ ꓡꓱ ꓢꓴ ꓬꓲꓼ ꓤ ꓠꓬꓲ ꓤ ꓛꓳꓽ ꓒꓯꓹ ꓔꓯ ꓠꓲꓹ ꓠꓵˍ ꓟ ꓠꓬ ꓳꓸ ꓟ ꓣꓳ ꓕꓲ ꓑꓶꓸ ꓗꓪ ꓑꓱꓸ ꓓꓴ ꓥꓳ꓿ ꓬꓰ-ꓢꓴ ꓠꓬ ꓣꓳ ꓔꓯ ꓠꓲꓹ ꓠꓵ ꓢꓲ ꓫꓵꓻ ꓙ ꓗꓷꓳ꓿ ꓠꓬꓲꓸ ꓟꓲ ꓣꓳ ꓠꓲꓹ ꓠꓵ ꓠꓹ ꓟ ꓬꓰ-ꓢꓴ ꓪꓴꓸ ꓕꓲ ꓑꓶꓸ ꓗꓪ ꓑꓱꓸ ꓕꓯ ꓣꓳ ꓕꓲ ꓑꓶꓸ ꓗꓪ ꓑꓱꓸ ꓠ ꓔ ꓓꓴ ꓟ ꓠꓲ ꓣꓳ ꓥ ꓟꓲ ꓬꓰ-ꓢꓴ ꓠꓲ ꓮ ꓡꓲ ꓠꓲꓹ ꓠꓵ ꓠꓬ ꓖꓳ ꓡꓱ ꓕꓽ ꓗꓪ ꓬꓲꓼ ꓤ ꓠꓬꓲ ꓤ ꓐꓴ ꓔꓯ ꓛꓳꓽ ꓒꓯꓹ ꓛꓳꓽ ꓤ ꓐꓴ ꓔꓯ ꓠꓲꓹ ꓠꓵ ꓠꓹ ꓟ ꓪꓴꓸ ꓕꓲ ꓑꓶꓸ ꓟ ꓑꓱꓸ ꓠ ꓔ꓿ ꓪꓴꓸ ꓕꓲ ꓑꓶꓸ ꓟ ꓟꓽ ꓑꓱꓸ ꓑꓱꓸ ꓥꓪ ꓠꓽ ꓪꓴ-ꓢ ꓔꓯ ꓠꓲꓹ ꓠꓵ ꓡꓳ ꓐꓯ ꓠꓬ ꓕꓲ ꓣꓳ ꓦ ꓐꓳ ꓒ ꓠꓲ ꓐꓯ ꓕꓯ ꓞꓳ ꓗꓶꓸ ꓥ ꓙꓳ꓿ ꓟꓳꓻ ꓓꓻ ꓟ ꓡ ꓞꓳ ꓔꓯ ꓡꓰ ꓠꓲꓹ ꓠꓵ ꓟꓽ ꓐ ꓡ ꓢꓲ ꓠꓬꓲ ꓗꓪ ꓟꓳꓻ ꓟꓽ ꓓ ꓟ ꓪꓴ-ꓢ ꓔꓯ ꓠꓲꓹ ꓠꓵ ꓡꓳ ꓐꓯ ꓟ ꓠꓬ ꓮꓽ ꓔꓳ ꓐꓯ ꓗꓽ ꓠꓬꓹ ꓥꓳ ꓐꓰ ꓐꓯ ꓓꓳ ꓡ ꓡꓳ꓿ ꓪꓴꓸ ꓟ ꓠꓬ ꓬꓲˍ ꓟꓲ ꓬꓰ ꓣꓳˍ ꓟꓲ ꓬꓰ ꓕꓲ ꓣꓳ ꓕꓲ ꓫꓵꓽ ꓔ ꓧꓳꓽ ꓬꓰ ꓕꓲ ꓛꓳꓺꓼ ꓬꓰ ꓟꓲꓽ ꓟ ꓕꓱ ꓡꓱ ꓐꓯˍ ꓟ ꓬꓲ ꓟꓸ ꓟꓲꓽ ꓥ꓿ ꓡꓲ ꓟꓽ ꓕꓲ ꓟꓽ ꓖꓼ ꓖꓶˍ ꓟ ꓔꓯ ꓟꓳꓸ ꓡꓳꓸ ꓠꓬꓹ ꓕꓯ ꓕꓱ ꓡꓱ ꓥꓳ꓿ ꓟ-ꓕꓲ 18 ꓕꓱ 24 33 ꓝꓲꓸ ꓗꓪ ꓡꓳꓸ ꓠꓬꓹ ꓕꓯ ꓔꓯ ꓥꓳꓽ ꓕꓲ ꓟ ꓐꓯ ꓩꓴ ꓡ꓿ ꓟꓽ ꓖꓼ ꓖꓶˍ ꓟ ꓚꓳ ꓑꓸ ꓔꓯ ꓥꓳꓽ ꓗꓪ ꓕꓲ ꓟꓶꓽ ꓕ ꓡꓰ ꓔꓷꓹ ꓐꓵˍ ꓟ ꓡ ꓞꓳ ꓔꓯ ꓬꓲ ꓢꓲ ꓒꓽ ꓠꓲ ꓖꓼ ꓖꓶ ꓗꓷꓳ ꓙꓳ꓿ ꓬꓲ ꓡꓳ ꓑ ꓓꓽ ꓟ ꓟ ꓖꓼ ꓖꓶ ꓗꓷꓳ ꓙꓳ꓿ ꓖꓳ ꓕꓯ ꓠꓬ ꓕꓲ ꓦꓯꓻ ꓒꓯꓼ ꓡꓰ ꓐꓵˍ ꓟ ꓡ ꓞꓳ ꓔꓯ ꓬꓲ ꓕꓲ ꓧꓪꓹ ꓟꓽ ꓖꓼ ꓖꓶˍ ꓙꓳ꓿ ꓘꓽ ꓑ ꓚꓵꓽ ꓐꓯˍ ꓟ ꓠꓬ ꓕꓱ ꓗꓪ ꓳ' ꓟꓶˍ ꓚꓵꓽ ꓔ ꓢꓲ ꓠꓲ ꓥ ꓒꓴ ꓕꓲ ꓦꓯꓻ ꓐꓽ ꓟ ꓡꓲꓸ ꓡꓯ ꓕꓲ ꓦꓯꓻ ꓒꓯꓼ ꓟ ꓟꓽ ꓡꓲꓸ ꓡ ꓟꓽ ꓓ ꓐꓰ ꓕꓱ ꓡꓱ ꓐꓯˍ ꓪ꓿ ꓟꓽ ꓡꓲꓸ ꓪꓽ ꓠꓬ ꓐꓱ ꓓꓴꓽ ꓐꓱ ꓕꓱ ꓡꓱ ꓬꓰˍ ꓟ ꓔꓯ ꓟꓳꓻ ꓡꓰ ꓕꓯ ꓛꓳꓽ ꓒꓯꓹ ꓐꓴ ꓡꓳꓸ ꓟꓳˍ ꓕꓯ ꓮ ꓠꓯ ꓮꓽ ꓟꓲ ꓫꓵꓻ ꓟꓲ ꓕꓲ ꓣꓳ ꓟ ꓔꓯ ꓕꓲ ꓟꓶꓽ ꓕꓽ ꓡꓰ ꓔꓷꓹ ꓐꓵˍ ꓟ ꓖꓼ ꓖꓶ ꓗꓷ ꓓꓴ ꓟ ꓬꓲ ꓠꓽ ꓕꓲ ꓦ ꓒꓯꓼ ꓟ ꓖꓶ ꓖꓼ ꓖꓶ ꓟꓽ ꓓ ꓐꓴ ꓟ ꓮ ꓡꓲ ꓬꓰˍ ꓐꓯ ꓕꓯ ꓗꓪ ꓬꓲ ꓖꓼ ꓖꓶ ꓢꓴ ꓟ ꓔꓯ ꓛꓲ ꓛꓲ ꓣꓳ ꓙꓳ ꓫꓸ ꓪ ꓟ ꓠꓴ ꓠꓲ ꓖꓼ ꓖꓶ ꓗꓷ ꓢꓴ ꓟ ꓚꓳ ꓑꓸ ꓟ ꓕꓱ ꓡꓱ ꓬꓰ ꓔꓬ ꓟ ꓐꓯ ꓕꓯ ꓟꓯꓼ ꓤ ꓝꓲ ꓪꓴ ꓡ ꓢꓲ ꓣꓳ ꓞꓳ ꓬꓰ ꓪ ꓐꓯˍ ꓟ ꓬꓲ ꓟꓸ ꓟꓲ ꓥ꓿ ꓥꓪ ꓠꓴ ꓔꓯ ꓖꓼ ꓖꓶˍ ꓟ ꓡꓰ ꓐꓰ ꓠꓴ ꓟꓲ ꓞꓳ ꓔꓯ ꓖꓼ ꓖꓶ ꓐꓯˍ ꓟ ꓬꓲ ꓟꓸ ꓟꓲ ꓟ ꓬꓰ ꓠꓬ ꓕꓲ ꓕꓽ ꓡꓰ ꓔꓷꓹ ꓟ ꓠꓬ 30 ꓗꓲꓸ ꓡꓳ ꓛꓲ ꓟꓸ ꓒ ꓙꓬ ꓢꓲ ꓠꓲ ꓒꓶꓻ ꓦ ꓟ ꓬꓲ ꓟꓶꓽ ꓗꓪ ꓢꓲꓽ ꓫꓬ ꓕꓳ ꓬꓲ ꓟꓶꓽ ꓗꓪ ꓖꓳ ꓡꓱ ꓙꓳˍ꓿ ꓕꓲ ꓕꓽ ꓡꓰ ꓔꓷꓹ ꓟ ꓠꓬ 30 ꓗꓲꓸ ꓡꓳ ꓛꓲ ꓙꓳˍ꓿ ꓪꓴꓸ ꓠꓬ ꓡꓲꓽ ꓣꓳ ꓫꓬ ꓙꓳ ꓕꓳ ꓶ ꓛꓬ ꓟꓽ ꓥ ꓒꓴ ꓘꓴ ꓟ ꓒꓴ ꓑꓲꓽ ꓟ ꓪꓴꓸ ꓟ ꓕꓲ ꓟꓶꓽ ꓕꓽ ꓡꓰ ꓔꓷꓹ ꓠꓽ ꓮꓽ ꓠꓬꓽ ꓗꓲꓸ ꓡꓳ ꓡꓲꓽ ꓓꓴ ꓥ ꓐꓯ ꓓꓴ ꓥ ꓠꓽ ꓢꓳꓹ ꓢꓳꓽ ꓟ ꓢꓳꓽ ꓟꓽ ꓗꓴꓸ ꓟ ꓑꓶꓸ ꓓꓴ ꓢꓲ ꓢꓲ ꓢꓪ ꓠꓬꓲ ꓫꓵꓽ ꓮꓽ ꓠꓯꓼ ꓕꓲ ꓕꓽ ꓡꓰ ꓔꓷꓹ ꓟ ꓡꓰ 30 ꓗꓲ ꓡꓳ ꓛꓲ ꓡꓲꓽ ꓕꓽ ꓕꓲ ꓟꓶꓽ ꓕꓽ ꓡꓰ ꓔꓶ ꓟ ꓮꓽ ꓟꓬꓽ ꓗꓲ ꓡꓳ ꓡꓲꓽ ꓓꓴ ꓡꓴ ꓥ ꓐꓯ ꓠꓴ ꓪꓴꓸ ꓠꓶꓸ ꓗꓷ ꓚꓳ ꓟꓽ ꓠꓯꓼ ꓪꓴꓸ ꓗꓪ ꓚꓳ ꓦ ꓥꓳ ꓡꓲ ꓐꓯ ꓟꓽ ꓗꓴꓸ ꓠꓲ ꓪꓴꓸ ꓓꓳꓽ ꓪ꓿ ꓳ ꓠꓬꓽ ꓟ ꓡꓰ ꓕꓲ ꓞꓲꓼ ꓕꓲ ꓑ ꓒꓬꓱꓼ ꓡ ꓟꓽ ꓓ ꓠ ꓔ ꓟ ꓝꓴꓲ ꓟꓲ ꓝꓴꓲ ꓟꓽ ꓘꓴ ꓮꓸ ꓫꓵ ꓪꓴꓽ ꓟꓲ ꓪꓴꓸ ꓗꓪ ꓕꓽ ꓬꓲ ꓓꓴ ꓟꓽ ꓙꓳˍ ꓟ ꓮꓽ ꓙꓵ ꓟ ꓔꓯ ꓖꓼ ꓖꓶ ꓗꓷꓳ꓿ ꓠꓴ ꓢꓴ ꓠꓴ ꓠꓬ ꓕꓲ ꓦꓯꓻ ꓒꓯꓼ ꓡꓰ ꓐꓯˍ ꓟ ꓕꓲ ꓕꓽ ꓡꓰ ꓔꓶ ꓡꓰ ꓟꓽ ꓥ꓿ ꓕꓲ ꓦꓯꓻ ꓒꓯꓼ ꓡꓰ ꓐꓯˍ ꓟ ꓠꓬ ꓕꓲ ꓦꓯꓻ ꓠꓬꓲ ꓪꓽ ꓟꓴ ꓪꓽ ꓒꓵꓽ ꓡꓰ ꓥ ꓪ꓿ ꓖꓳ ꓟ ꓡꓰ ꓖꓼ ꓖꓶ ꓟꓽ ꓓ ꓕꓽ ꓮ ꓡꓲ ꓬꓰ ꓐꓯꓳ꓿ ꓖꓳ ꓡꓱ ꓠꓬꓲ ꓠꓬꓲꓸ ꓟꓲ ꓬꓰ-ꓢꓴ ꓙꓲ-ꓢꓴ ꓣꓳ ꓔꓯ ꓛꓬꓼ ꓟꓵˍ ꓔꓳꓸ ꓗꓪ ꓐꓰ ꓮꓸ ꓓꓯꓼ ꓲ ꓪꓽ ꓗꓪ ꓐꓰ ꓛꓬꓼ ꓗꓷ ꓟ ꓝꓴꓲ ꓑꓶꓸ ꓓꓴ ꓐꓯ ꓟꓴ ꓘꓶꓽ ꓢꓲ ꓕꓲ ꓞꓲꓼ ꓕꓲ ꓑ ꓮꓸ ꓔꓳꓸ ꓗꓪ ꓛꓴꓻ ꓠ ꓗꓹ ꓟ ꓗꓪ ꓐꓰ ꓬꓰ-ꓢꓴ ꓬꓲ ꓫꓵꓽ ꓧꓳꓹ ꓗꓷ ꓢꓲ ꓣꓳ ꓔꓯ ꓚꓬꓴ ꓢꓲ ꓖꓼ ꓖꓶ ꓗꓷꓳ꓿ ꓐꓹ ꓐ ꓠꓲ ꓬꓰ-ꓢꓴ ꓑꓶꓸ ꓓꓴ ꓣꓳ ꓔꓯ ꓖꓼ ꓖꓶ ꓡ ꓕꓽ ꓪꓴꓸ ꓟ ꓕꓲ ꓟꓶꓽ ꓕꓽ ꓡꓰ ꓔꓶ ꓥꓳ꓿ ꓖꓳ ꓡꓱ ꓥ ꓟꓲ ꓣꓳ ꓬꓲꓼ ꓤ ꓠꓬꓲ ꓤ ꓐꓴ ꓔꓯ ꓠꓲꓹ ꓟ ꓠꓯ ꓡꓯꓽ ꓘꓳˍ ꓟ꓾ ꓠꓲꓹ ꓟ ꓗꓷ ꓡꓯꓽ ꓘꓳˍ ꓟ꓾ ꓠꓲꓹ ꓢꓲꓽ ꓘꓳˍ ꓟ ꓕꓱ ꓟ ꓠꓽ ꓠꓲ ꓕꓲ ꓦꓯꓻ ꓒꓯꓼ ꓛꓲˍ ꓓꓰ ꓬꓲ ꓒꓵꓽ ꓒꓵꓽ ꓥꓳ ꓐꓯ ꓖꓴ ꓡꓯꓼ ꓒꓵꓽ ꓫꓵꓽ ꓥ ꓣꓳ꓿ ꓕꓲ ꓦꓯꓻ ꓒꓯꓼ ꓟ ꓠꓬꓲꓸ ꓟꓲ ꓣꓳ ꓬꓰ ꓠ ꓗꓹ ꓟ ꓠꓬ ꓕꓲ ꓦꓯꓻ ꓒꓯꓼ ꓟ ꓖꓼ ꓖꓶ ꓠ ꓔ꓿ ꓢꓲ ꓒꓽ ꓠꓬ ꓣꓳ ꓔꓯ ꓬꓲ ꓟꓶꓽ ꓕꓽ ꓡꓰ ꓔꓶ ꓟ ꓖꓼ ꓖꓶ ꓗꓷꓳ꓿ ꓬꓰ-ꓢꓴ ꓠꓬ ꓬꓰ-ꓢꓴ ꓕꓲ ꓑꓶꓸ ꓠꓬ ꓬꓲ ꓟꓶꓽ ꓕꓽ ꓡꓰ ꓔꓶ꓿ ꓣꓳ ꓔꓯ ꓠꓬ ꓕꓲ ꓦꓯꓻ ꓒꓯꓼ ꓣꓳ ꓕꓲ ꓑꓶꓸ ꓟ ꓔꓯ ꓡꓳ ꓮꓽ ꓘꓶꓸ ꓡꓳˍ ꓥ꓿ ꓬꓲ ꓔꓯ ꓟ ꓬꓲ ꓟꓶꓽ ꓕꓽ ꓡꓰ ꓔꓶ ꓓ ꓣꓳ ꓔꓯ ꓟ ꓕꓲ ꓦꓯꓻ ꓒꓯꓼ ꓓꓰꓽ ꓥꓳ ꓢꓯ꓿ ꓳ ꓟ ꓠꓬ ꓣꓳ ꓬꓰ ꓠ ꓗꓹ ꓟ ꓣꓳ ꓟꓲ ꓟ-ꓕꓲ 6 ꓕꓱ 14 15 ꓗꓪ ꓠꓴ ꓪꓽ ꓟꓲ ꓠꓯ ꓗꓪ ꓠꓴ ꓬꓲꓼ ꓠꓴ ꓠꓬꓲ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓖꓳ ꓟ ꓡꓰ ꓐꓰ ꓠꓴ ꓪꓽ ꓔꓯ ꓟꓽ ꓖꓼ ꓖꓶ ꓡ ꓐꓯ ꓕꓽ ꓳ ꓟ ꓓꓯꓽ ꓢ ꓕꓱ ꓓꓴ ꓟꓽ ꓙꓳ ꓪ꓿ ꓳ ꓗꓪ ꓖꓳ ꓡꓱ ꓫꓵꓽ ꓥ ꓪ꓿ ꓳ ꓟ ꓠꓬ ꓖꓼ ꓖꓶ ꓔꓯ ꓟꓳꓸ ꓕꓱ ꓕꓲ ꓑꓶꓸ ꓑꓱꓸ ꓟ ꓥꓪ ꓟ ꓕꓲ ꓟ ꓐꓹ ꓐ ꓠꓲꓹ ꓡꓶꓽ ꓛꓳˍ ꓟ꓾ ꓐꓹ ꓐ ꓠꓲꓹ ꓡꓶꓽ ꓛꓳˍ ꓟ ꓠꓬ ꓬꓳ-ꓦ 6 ꓕꓱ 38 ꓝꓲꓸ ꓗꓪ ꓬꓰ-ꓢꓴ ꓠꓬ ꓐꓹ ꓐ ꓠꓲꓹ ꓡꓶꓽ ꓬꓰ ꓠꓹ ꓟ ꓟꓲ ꓠꓯ ꓗꓪ ꓤ ꓟꓶ ꓡꓯꓸ ꓚꓵ ꓟ ꓡꓲ ꓗꓳ ꓓꓱ ꓗꓪ ꓦꓵꓻ ꓡ ꓓꓴ ꓟ ꓠꓬ ꓮꓽ ꓐ ꓠꓲꓹ ꓡꓶꓽ ꓛꓳ ꓠꓹ ꓟ ꓦꓵꓻ ꓡꓳ ꓫꓵꓽ ꓥ꓿ ꓐꓹ ꓐ ꓡꓰ ꓐꓯ ꓝꓲˍ ꓟ ꓡꓰ ꓐꓯ ꓥ ꓙꓳ꓿ ꓮ ꓕꓯ ꓠꓬ ꓡꓴꓽ ꓘꓹ 23 ꓕꓱ 42 ꓝꓲꓸ ꓗꓪ ꓖꓶ-ꓢꓲ-ꓟ-ꓠꓲ ꓐꓱ ꓗꓪ ꓡꓯꓼ ꓐꓳ ꓔꓶꓸ ꓓꓴ ꓗꓪ ꓫꓵꓻ ꓟꓽ ꓛꓵ ꓠꓹ ꓟ ꓬꓰ-ꓢꓴ ꓢ ꓧꓪꓹ ꓓꓰꓽ ꓥ꓿ ꓐꓹ ꓐꓽꓳ꓾ ꓡꓴ ꓗꓶꓸ ꓕꓱ ꓟ ꓥꓪ ꓟꓽ ꓓꓳꓻ ꓓꓴ ꓗꓳꓸ ꓙꓰ ꓝꓲ ꓓꓻ ꓠꓬ ꓗꓳꓸ ꓙꓰ ꓝꓲ ꓐꓰ ꓐꓯ ꓗꓷꓳ꓿ ꓕꓲ ꓧꓪꓹ ꓐꓯ ꓟꓽ ꓠꓽ꓾ ꓠꓬꓲꓽ ꓧꓪꓹ ꓐꓯ ꓟꓽ ꓠꓽ꓾ ꓢ ꓧꓪꓹ ꓕꓲ ꓒꓵꓹ ꓓꓰꓽ ꓗꓷꓳ꓿ ꓖꓳ ꓡꓱ ꓥ ꓟꓲ ꓬꓲ ꓟꓶꓽ ꓡꓳꓹ ꓬꓰˍ ꓟ ꓗꓪ ꓡꓰ ꓐꓯˍ꓾ ꓐꓹ ꓐꓽꓳ꓾ ꓥꓪ ꓠꓲꓹ ꓫꓵˍ ꓟ ꓕ ꓒꓬꓱꓼ ꓡ ꓝꓲ꓾ ꓠꓴ ꓠꓲꓹ ꓫꓵˍ ꓟ ꓒꓬꓱꓼ ꓡ ꓝꓲ꓾ ꓐꓹ ꓐ ꓠꓲꓹ ꓡꓶꓽ꓾ ꓬꓰ-ꓢꓴ ꓠꓬ ꓐꓹ ꓐ ꓠꓲꓹ ꓡꓶꓽ ꓛꓳ ꓢꓲ ꓡꓯꓼ ꓐꓳ ꓔꓶꓸ ꓓꓴ ꓗꓪ ꓫꓵꓻ ꓙ ꓗꓷꓳ꓿ ꓠꓬꓲꓸ ꓟꓲ ꓣꓳ ꓐꓱ ꓶ ꓥ ꓪ꓿ ꓖꓳ ꓡꓱ ꓠꓬꓲ ꓠꓬꓲꓸ ꓟꓲ ꓧꓪꓽ ꓖꓳ ꓓꓱꓽ ꓗꓪ ꓣꓳ ꓟꓲ ꓠꓯ ꓗꓪ ꓢꓯꓸ ꓔꓬ ꓕꓯ ꓪꓴ-ꓢ ꓤ ꓠꓱ ꓬꓰ ꓔꓬ ꓟ ꓠꓯꓸꓼ ꓗꓪ ꓥ ꓟꓲ ꓟꓯꓻ ꓟꓽ ꓘꓴꓻˍ ꓟ ꓶꓻ ꓪꓴꓸ ꓡꓰ ꓟꓯꓻ ꓡꓳꓹ ꓫꓵꓽ ꓮꓳ ꓡꓱ ꓙꓳˍ ꓚꓰꓼˍ ꓐꓷ꓿ ꓬꓳ-ꓐꓲ ꓔꓯ ꓥ ꓟꓲ ꓕꓲ ꓕꓳꓸ ꓟꓯꓻ ꓗꓷꓳ꓿ ꓬꓳ-ꓐꓲ ꯊꓳ ꓶ 2 ꓕꓱ 10 ꓝꓲꓸ ꓗꓪ ꓬꓲ ꓦꓲ ꓢꓲ ꓟ ꓖꓶ ꓮꓽ ꓘꓶꓹ ꓠꓬꓲ ꓐꓴ ꓡ ꓢꓲ ꓠꓲ ꓠꓴ ꓪꓴ-ꓢ ꓔꓯ ꓙꓱꓽ ꓢꓲ ꓫꓵꓻ ꓓꓰꓽ ꓖꓽ ꓥꓳ ꓥ ꓖꓶ ꓔꓳꓹ ꓟꓽ ꓓ ꓪ꓿ ꓐꓶꓽ ꓠꓽ ꓓꓰ ꓐꓶꓽ ꓠꓽ ꓓꓰ ꓛꓵꓽ ꓓꓰ ꓛꓵꓽ ꓓꓰ ꓞꓳ ꓠꓱ ꓡ ꓕ ꓪꓴꓸ ꓡꓰ ꓐꓯ ꓩꓴ ꓪ꓿ ꓬꓳ-ꓐꓲ ꓠꓲ ꓐꓯ ꓠꓬ ꓘꓪꓽ ꓖꓶ ꓡ ꓖꓶ ꓠꓲ ꓛꓲˍ ꓟ ꓖꓶ ꓡ ꓖꓶ ꓠꓲ ꓞꓳ ꓐꓳ ꓦꓬꓼ ꓠꓬꓲ ꓗꓳꓸ ꓪ ꓖꓶ ꓠꓲ ꓞꓳ ꓫꓸ ꓦꓬꓼ ꓠꓬꓲ ꓗꓳꓸ ꓪ ꓖꓶ ꓠꓲ ꓪꓴ-ꓢ ꓔꓯ ꓮ ꓡꓲ ꓙꓱꓽ ꓠ ꓢꓰꓽ ꓫꓸ ꓡꓰ ꓪꓴ-ꓢ ꓢ ꓡꓰ ꓪꓴ-ꓢ ꓐꓯ ꓕꓯ ꓬꓳ-ꓐꓲ ꓔꓯ ꓢ-ꓓꓯ ꓧꓪꓸ ꓟꓽ ꓘꓴ ꓗꓷ ꓡꓰ ꓪ꓿ ꓐꓹ ꓐ ꓠꓲꓹ ꓡꓶꓽ ꓐꓯˍ ꓟ ꓠꓬ ꓘꓪꓽˍ ꓟ ꓥ ꓡꓳ꓿ ꓮ ꓡꓲꓳ ꓐꓯ ꓠꓬ ꓬꓰ-ꓢꓴ ꓥ ꓟꓲ ꓡꓯꓼ ꓐꓳ ꓔꓶꓸ ꓓꓴ ꓗꓪ ꓕꓯ ꓠꓹ ꓟ ꓠꓬ ꓗꓹ ꓛꓲ ꓫꓬꓼ ꓟꓽ ꓥ꓿ ꓠꓻ ꓫꓸ ꓓꓴ ꓮ ꓡꓲ ꓟꓽ ꓬꓰ ꓫꓸ ꓙꓵ ꓢꓲ ꓫꓸ ꓙꓵ ꓟꓽ ꓘꓴ ꓢꓲ ꓫꓵꓻ ꓓꓴ ꓪꓴꓸ ꓡꓱ ꓫꓵꓽ ꓥ ꓪ꓿ ꓐꓹ ꓐ ꓠꓲꓹ ꓡꓶꓽ ꓟ ꓠꓬꓲꓸ ꓟꓲ ꓞꓳ ꓤ ꓪꓽ ꓤ ꓔꓯ ꓥ ꓟꓲ ꓕꓲ ꓣꓳ ꓣꓳ ꓠꓻ ꓤ ꓒꓬꓽ ꓤ ꓙꓳ ꓢꓴ ꓔꓯ ꓟꓳꓻˍ ꓕꓯ ꓮꓽ ꓘꓶꓻ ꓫꓱꓸ ꓤ ꓓꓴ ꓙꓳ ꓫꓱꓸ ꓤˍ ꓟꓲ ꓣꓳ ꓬꓰ ꓟꓽ ꓐ ꓡ ꓣꓳ ꓬꓰ ꓟꓽ ꓗꓴꓸ꓿ ꓮ ꓡꓲ ꓮ ꓡꓲ ꓔꓳꓸ ꓡꓯ ꓥ꓿ ꓮ ꓡꓲ ꓬꓰ ꓟꓽ ꓙꓵ ꓫꓵꓻ ꓫꓵꓻ ꓟꓽ ꓓ ꓢꓯꓸ ꓢꓯꓸ ꓓ ꓓꓴ ꓟꓽ ꓥ꓿ ꓪꓴꓸ ꓔꓳꓸ ꓫꓬꓼ ꓟꓬꓹ ꓙꓳˍ ꓥ꓿ ꓪꓴꓸ ꓡꓱ ꓫꓵꓽ ꓔꓳꓹ ꓜꓳꓽ ꓡ ꓥ ꓟꓲ ꓬꓰ-ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓐꓹ ꓐ ꓠꓲꓹ ꓡꓶꓽ ꓛꓳ ꓢꓲ ꓖꓶ-ꓢꓲ-ꓟ-ꓠꓲ ꓐꓱ ꓗꓪ ꓪꓽ ꓢ ꓧꓪꓹ ꓗꓴ ꓢꓲ ꓫꓵꓻ ꓙ ꓗꓷꓳ꓿ ꓖꓳ ꓡꓱ ꓠꓬꓲ ꓣꓳ ꓥ ꓟꓲ ꓫꓵꓻ ꓗꓪ ꓛꓲ ꓡꓳꓹ ꓬꓰ ꓗꓪ ꓛꓲ ꓐꓹ ꓐ ꓠꓲꓹ ꓡꓶꓽ ꓟ ꓔꓯ ꓛꓳ ꓡꓯ꓾ ꓐꓹ ꓐ ꓔꓯ ꓕꓲ ꓘꓶꓹ ꓕꓽ ꓵ ꓠꓱ ꓕꓽ ꓒꓳꓹ ꓔꓳ ꓐꓯ ꓓꓴ ꓟ ꓕꓱ ꓡꓱ ꓐꓰ ꓮꓳ ꓟ ꓠꓬ ꓐꓹ ꓐ ꓠꓲꓹ ꓡꓶꓽ ꓠꓯ ꓬꓰ-ꓢꓴ ꓠꓬ ꓖꓶ-ꓢꓲ-ꓟ-ꓠꓲ ꓐꓱ ꓗꓪ ꓢꓯꓼ ꓩꓴ ꓗꓷꓳ꓿ ꓣꓳ ꓠꓽ ꓣꓳ ꓜꓶꓻ ꓦꓬꓼ ꓠꓬꓲ ꓠꓯꓸꓼ ꓗꓪ ꓮ ꓡꓲ ꓫꓵꓽ ꓔꓳꓹ ꓜꓳꓽ ꓥ ꓟꓲ ꓐꓹ ꓐ ꓔꓯ ꓠꓲꓹ ꓟ ꓫꓸ ꓡꓰ ꓚꓱꓹ ꓠꓲꓹ ꓟ ꓗꓹ ꓟ ꓛꓲ ꓚꓱꓹ ꓟꓽ ꓪ ꓫꓸ ꓕꓱ ꓠꓹ ꓟ ꓣꓳ ꓚꓲ ꓥ꓿ ꓛꓳꓽ ꓟ ꓕꓲ ꓟ ꓫꓵꓽ ꓠꓬꓲˍ ꓟ ꓫꓵꓽ ꓠꓬꓲ ꓜꓻ ꓠꓬꓲˍ ꓟ ꓕꓱ ꓟ ꓠꓯꓸꓼ ꓗꓪ ꓡꓳꓸ ꓠꓬꓲˍ ꓕꓯ ꓟ-ꓕꓲ 4 ꓕꓱ 1 ꓝꓲꓸ ꓗꓪ ꓐꓰ ꓬꓰ-ꓢꓴ ꓔꓯ ꓠꓬ ꓢꓲꓽ ꓫꓬ ꓟ ꓦ ꓡꓰ ꓜꓽ ꓓꓴ ꓟꓽ ꓖꓶ ꓜꓽ 40 ꓠꓯꓼ 40 ꓠꓬꓲ ꓡꓲ ꓛꓲ ꓟꓵꓽ ꓛꓱꓹ ꓗꓪ ꓧꓳꓽ ꓔꓯꓹ ꓬꓰ ꓪ꓿ ꓧꓳꓽ ꓔꓯꓹ ꓬꓰ ꓠꓴ ꓮꓸ ꓫꓵ ꓪꓴꓸ ꓠꓬꓲ ꓧꓪꓽˍ ꓥ꓿ ꓬꓰ-ꓢꓴ ꓔꓯ ꓢ-ꓓꓯ ꓡꓰ ꓜꓻ ꓠꓬꓲ ꓠꓹ ꓟ ꓐꓱ ꓟ ꓕꓱ ꓡꓱ ꓧꓳꓽ ꓔꓯꓹ ꓬꓰ ꓢꓲ ꓠꓲ ꓥ꓿ ꓦꓲ ꓟꓶ ꓦꓲ ꓙꓬ 40 ꓠꓬꓲ 40 ꓠꓬꓲ ꓔ ꓟ ꓗꓪ ꓢ-ꓓꓯ ꓡꓰ ꓫꓵꓽ ꓠꓬꓲ ꓗꓷꓳ ꓙꓳ꓿ ꓖꓳ ꓡꓱ ꓥ ꓟꓲ ꓢ-ꓓꓯ ꓬꓲ ꓔꓯ ꓧꓪꓸ ꓡꓰ ꓟꓽ ꓘꓴ꓾ ꓬꓰ-ꓢꓴ ꓧꓪꓸ ꓡꓰꓳ꓿ ꓕꓱ ꓟ ꓮꓸ ꓫꓵ ꓪꓴꓸ ꓠꓬꓲ ꓕꓱ ꓡꓱ ꓗꓹ ꓐꓯ ꓕꓯ ꓬꓰ-ꓢꓴ ꓠꓬ ꓟꓲ ꓠꓯ ꓗꓪ ꓡꓻ ꓟ ꓠꓬ ꓶꓼ ꓓꓳ ꓫꓱꓹ ꓓꓳ ꓚ ꓠꓹ ꓟ ꓪꓴ-ꓢ ꓟꓲꓽ ꓣꓵ ꓠꓹ ꓟ ꓥ ꓟ ꓑꓶꓸ ꓓꓴ ꓬꓲ ꓪꓴꓸ ꓕꓯ ꓠꓬ ꓣꓳ ꓮꓸ ꓫꓵ ꓬꓰ ꓖꓶ ꓟꓯꓼ ꓤ ꓬꓰ ꓖꓶ ꓠꓲ ꓟꓯꓼ ꓒ ꓬꓰ ꓖꓶ ꓠꓲ ꓡ ꓛꓴ ꓮ ꓡꓲ ꓐꓶ ꓠ ꓔ ꓟ꓾ ꓮ ꓡꓲ ꓔꓶ ꓠ ꓔ ꓟ꓾ ꓚꓬ ꓠꓬꓹ ꓕꓽ ꓮ ꓡꓲ ꓚꓬ ꓠꓬꓹ ꓠ ꓔ ꓟ꓾ ꓐꓳ ꓢꓶꓽ ꓞꓰꓻ ꓡ ꓕꓯ ꓮ ꓡꓲ ꓔ ꓠ ꓔ ꓟ꓾ ꓐꓳ ꓩꓴ ꓡ ꓕꓯ ꓡ ꓛꓴ ꓐꓶ ꓡ ꓕꓯ ꓮ ꓡꓲ ꓛꓲ ꓑꓬ ꓠ ꓔ ꓟ꓾ ꓦ ꓐ ꓛꓳꓽ ꓟ ꓛꓲ ꓢꓳ ꓢꓲ ꓠꓲ ꓙꓽ ꓖꓶ ꓕꓽ ꓢꓲ ꓠꓲ ꓟꓯꓼ ꓒ ꓬꓰ ꓙꓵꓻ ꓥ꓿ ꓖꓳ ꓟ ꓡꓰ ꓐꓰ ꓬꓰ-ꓢꓴ ꓥ ꓟꓲ ꓟꓲ ꓠꓯ ꓞꓳ ꓤ ꓔꓯ ꓚꓱꓹ ꓠꓹ ꓟ꓾ ꓠꓲꓽ ꓖꓼ ꓠꓹ ꓟ꓾ ꓠꓲꓽ ꓔꓯ ꓓꓶꓽ ꓡꓯꓽ ꓘꓳ ꓠꓹ ꓟ꓾ ꓶꓼ ꓓꓳ ꓫꓱꓹ ꓓꓳ ꓟꓸ ꓠꓹ ꓟ ꓟꓬꓱꓽ ꓬꓲꓻ ꓡ ꓓꓴ ꓬꓰ ꓕꓯ ꓬꓲ ꓔꓯ ꓥ ꓟꓲ ꓕꓱ ꓡꓱ ꓮ ꓔꓯ ꓡꓲ ꓠꓬꓲ ꓫꓵꓽ ꓕꓲ ꓫꓵꓽ ꓥ ꓟ ꓡꓰ ꓐꓰ ꓗꓹ ꓡꓳ꓿ ꓖꓳ ꓡꓱ ꓕꓯ ꓫꓵꓽ ꓠꓬꓲ ꓤ ꓠꓬ ꓟ ꓟꓬꓹ ꓔꓳ ꓙꓳ꓿ ꓖꓳ ꓡꓱ ꓥ ꓟꓲ ꓪꓴ-ꓢ ꓐꓯ ꓘꓶꓽ ꓗꓪ ꓐꓰ ꓧꓪꓸ ꓡꓰ꓾ ꓪꓴ-ꓢ ꓐꓯ ꓘꓶꓽ ꓗꓪ ꓕꓱ ꓡꓱ ꓐꓯˍ ꓡꓳ ꓐꓯ ꓢꓲ ꓠꓲ ꓧꓪꓸ ꓡꓰ ꓖꓳ ꓟꓽ ꓥ ꓡ꓿ ꓠꓬꓲꓸ ꓟꓲ ꓣꓳ ꓘꓴ ꓜꓲ ꓞꓳ ꓔꓯ ꓥ ꓟꓲ ꓖꓳ ꓡꓱ ꓥꓳ꓿ ꓟ-ꓕꓲ 7 ꓕꓱ 24꓾ 25 ꓝꓲꓸ ꓗꓪ ꓡꓳꓸ ꓠꓬ ꓕꓯ ꓦꓲ ꓫꓬꓹ ꓢꓴ ꓠꓬꓲꓽ ꓫꓵꓽ ꓟ ꓔꓯ ꓥꓳꓽ ꓐꓯ ꓖꓶ ꓡ꓿ ꓞꓳ ꓙꓲꓽ ꓠꓬ ꓘꓶꓽ ꓛꓲ ꓕꓯꓽ ꓢꓲ ꓗꓪ ꓦꓲ ꓫꓬꓹ ꓣꓳ꓿ ꓞꓳ ꓙꓲꓽ ꓐꓯˍ ꓟ ꓠꓬ ꓮꓽ ꓘꓶꓸ ꓟꓽ ꓳ' ꓠꓷꓹ ꓟ ꓮꓽ ꓘꓶꓸ ꓟꓽ ꓚꓳ ꓢꓴ ꓣꓳ ꓟ ꓔꓯ ꓞꓳ ꓙꓲꓽ ꓐꓯˍ ꓥꓳ꓿ ꓮꓸ ꓫꓵ ꓒꓬꓱꓼ ꓡ ꓚꓬꓹ ꓟꓽ ꓠ ꓣꓳ ꓠꓬ ꓮ ꓡꓲ ꓐꓯ ꓬꓰ ꓖꓴ ꓡꓯ ꓬꓲ ꓓꓯꓽ ꓢ ꓬꓲ ꓡꓲꓽ ꓬꓲ ꓒꓲꓼ ꓐꓯ ꓖꓴˍ ꓓꓰ ꓙꓽ ꓖꓶ ꓔꓬ ꓢꓴ ꓟ ꓠꓬ ꓳ' ꓠꓷꓹ ꓟꓽ ꓚꓳ ꓢꓴ ꓣꓳ ꓟ꓿ ꓖꓳ ꓡꓱ ꓥ ꓟꓲ ꓳ' ꓠꓷꓹ ꓕꓯ ꓕꓯ ꓡꓰ ꓗꓹ ꓟ ꓠꓬ ꓦ ꓡꓱˍ ꓐꓯ ꓠꓬ ꓜꓶꓸ ꓜꓶꓸ ꓦ ꓡꓱˍ ꓟ ꓕꓱ ꓟ ꓠꓽ ꓠꓲ ꓮꓸ ꓛꓲ ꓕꓯꓽ ꓢꓲ ꓗꓪ ꓦꓲ ꓫꓬꓹ ꓟ ꓢꓷꓸ ꓠꓲꓹ ꓙꓳ ꓢꓴˍ ꓡꓰ ꓐꓰ ꓗꓹ꓿ ꓕꓱ ꓠꓬꓲꓽ ꓫꓵꓽ ꓮꓽ ꓙꓵ ꓟ ꓔꓯ ꓠꓬ ꓕꓳ ꓥꓳꓽ ꓙꓱꓽ ꓡ꓾ ꓟꓶꓽ ꓦ ꓦ ꓡ꓾ ꓬꓲꓻ ꓙꓬ ꓙꓵꓽ ꓡ꓾ ꓕꓱ ꓡꓱ ꓔꓲ ꓔꓲ ꓕꓲ ꓶꓻ ꓡ ꓠꓹ ꓙꓳ꓿ ꓶꓻ ꓡ ꓕꓽ ꓠꓬ ꓮꓸ ꓕꓯꓽ ꓢꓲ ꓗꓪ ꓫꓬꓹ ꓔ ꓟ ꓦꓲ ꓠꓬ ꓟꓽ ꓐꓬꓱꓽ ꓬꓰ꓿ ꓘꓶꓽ ꓛꓲ ꓕꓯꓽ ꓢꓲ ꓗꓪ ꓟ ꓠꓬ ꓐꓬꓱꓽ ꓙꓳ ꓙꓳ꓿ ꓠꓬꓲꓸ ꓟꓲꓽ ꓬꓰ-ꓢꓴ ꓔꓯ ꓠꓬ ꓢ-ꓓꓯ ꓡꓰ ꓫꓵꓽ ꓠꓬꓲ ꓜꓻ ꓠꓬꓲ ꓢꓲ ꓐꓱꓽ ꓖꓰ ꓟꓽ ꓓ ꓟ ꓡꓰ ꓐꓰ ꓠꓬꓲꓸ ꓟꓲ ꓣꓳ ꓥ ꓟꓲ ꓙꓲ-ꓢꓴ ꓦꓲ ꓚꓰ ꓕꓯꓽ ꓢꓲ ꓗꓪ ꓕꓶꓻ ꓞꓹ ꓠ ꓗꓹ꓾ ꓙꓲ-ꓢꓴ ꓮꓸ ꓛꓲ ꓕꓯꓽ ꓢꓲ ꓗꓪ ꓣꓳ ꓥ ꓟꓲ ꓜꓶꓸ ꓜꓶꓸ ꓡꓰ ꓦꓰꓼ ꓔ ꓕꓯ ꓠꓬ ꓬꓰ-ꓢꓴ ꓕꓲ ꓑꓶꓸ ꓟ ꓬꓰ-ꓢꓴ ꓠꓬ ꓧꓪꓸ ꓡꓰꓳ꓿ ꓖꓳ ꓕꓯ ꓣꓳ ꓕꓲ ꓑꓶꓸ ꓟ ꓥ ꓟꓲ ꓘꓴ ꓜꓲ ꓞꓳ ꓐꓴ ꓕꓲ ꓑꓶꓸ ꓗꓪ ꓥ ꓟꓲ ꓙꓲ-ꓢꓴ ꓮꓸ ꓛꓲ ꓕꓯꓽ ꓢꓲ ꓗꓪ ꓙꓽ ꓗꓴꓸ ꓠꓲꓹ ꓙꓳ ꓙꓳ ꓢꓷꓸ ꓠꓲꓹ ꓙꓳ ꓙꓳ ꓠꓲꓹ ꓡꓶꓸ ꓢꓶꓽ ꓡꓶꓸ ꓢꓲ ꓦꓰꓼ ꓔꓬ ꓠꓬ ꓣꓳˍ ꓟꓲ ꓧꓪꓸ ꓡꓰ ꓓꓴ ꓥꓳ꓿ ꓬꓰ-ꓢꓴ ꓕꓲ ꓑꓶꓸ ꓑꓱꓸ ꓧꓪꓸ ꓡꓰ ꓣꓳˍ ꓟꓲ ꓕꓲ ꓑꓶꓸ ꓑꓱꓸ ꓧꓪꓸ ꓡꓰ ꓓꓴ ꓥ ꓪ꓿ ꓤ ꓟꓶ ꓡꓯꓸ ꓞꓲ ꓣꓳ ꓟ ꓟꓸ ꓟꓲ ꓗꓪ ꓡꓳꓸ ꓠꓬ ꓕꓯ ꓟꓽ ꓕꓲˍ ꓟ ꓞꓳ ꓙꓲꓽ ꓥꓪꓽ ꓣꓳ꓾ ꓕꓲˍ ꓟ ꓢꓷꓸ ꓠꓲꓹ ꓙꓳ ꓢꓴ ꓥꓪꓽ ꓣꓳ ꓐꓰ ꓐꓳ ꓔ ꓡꓳ꓿ ꓕꓲˍ ꓟ ꓐꓯˍ ꓟ ꓠꓬ ꓮ ꓬꓲ ꓔꓯ ꓮ ꓡꓲ ꓐꓯ ꓖꓶ ꓡ ꓠꓬ ꓖꓳ ꓡꓱ ꓠ ꓡꓳꓹ ꓢꓲ ꓒꓵꓽ ꓛꓳ ꓖꓬ ꓟ ꓔꓯ ꓕꓲˍ ꓟ ꓐꓯˍ ꓟ ꓥꓳ꓿ ꓟꓽ ꓕꓲˍ ꓟ ꓔꓯ ꓠꓬ ꓢꓲꓽ ꓣꓱ ꓟ ꓕꓱ ꓟ ꓖꓳ ꓢ ꓣꓳ ꓔꓯꓹ ꓩꓴ ꓠꓬ ꓐꓯ ꓖꓶ ꓚꓬ ꓡꓰ ꓟꓽ ꓚ ꓔꓬ꓿ ꓮ ꓐꓳ ꓗꓪ ꓟꓽ ꓥ ꓐꓳ ꓔ ꓑꓳꓸ ꓣꓳ ꓡꓯꓼ ꓐꓳ ꓐꓯ ꓖꓶ ꓠꓲ ꓚꓬ ꓡꓰ ꓟꓽ ꓚ ꓡꓰ ꓐꓯ ꓘꓶꓽ ꓟꓽ ꓠ ꓠꓹ ꓟ ꓠꓬ ꓞꓳ ꓐꓴ ꓖꓶ ꓐꓯ ꓓ꓾ ꓞꓳ ꓔꓯꓽ ꓖꓶ ꓐꓯ ꓓ꓾ ꓟꓽ ꓕꓲ ꓢꓴ ꓖꓶ ꓐꓯ ꓓ ꓕꓱ ꓡꓱ ꓔꓳ ꓫꓵꓽ ꓥ ꓪ꓿ ꓖꓳ ꓕꓯ ꓕꓲˍ ꓟ ꓥꓪꓽ ꓣꓳ ꓔꓯ ꓠꓬ ꓙꓽ ꓖꓶ ꓢꓲ ꓠꓲ ꓮ ꓕꓯꓽ ꓘꓴ ꓡ ꓥ ꓟꓲ ꓢꓲ ꓒꓽ ꓐꓰ ꓙꓲ ꓡꓯꓽ ꓘꓳ ꓪ꓾ ꓟꓯꓸ ꓡꓯꓸ ꓒ ꓐꓰ ꓙꓲ ꓡꓯꓽ ꓘꓳ ꓪ ꓟ ꓡꓰ ꓐꓰ ꓠꓬꓲꓸ ꓟꓲ ꓣꓳ ꓥ ꓟꓲ ꓫꓵꓽ ꓠꓬꓲ ꓜꓻ ꓠꓬꓲ ꓡ ꓟ ꓔꓳꓹ ꓜꓳꓽ ꓡ ꓟ ꓗꓪ ꓥ ꓟꓲ ꓮ ꓕꓯꓽ ꓟꓲ ꓢꓲ ꓒꓽ ꓐꓰ ꓕꓲ ꓞꓹ ꓢꓲ ꓠꓲ ꓢꓲ ꓒꓽ ꓐꓰ ꓕꓲ ꓑꓴ ꓑꓴ ꓕꓽ ꓕꓯ ꓫꓵꓽ ꓠꓬꓲ ꓜꓻ ꓠꓬꓲ ꓓꓴ ꓧꓪꓸ ꓡꓰ ꓣꓳ ꓔꓯ ꓧꓪꓸ ꓡꓰ ꓟꓽ ꓐ ꓡ꓿ ꓠꓬꓲꓸ ꓟꓲ ꓟꓲ ꓠꓯ ꓕꓱ ꓟ ꓠꓯꓸꓼ ꓗꓪ ꓕꓲ ꓗꓪ ꓪꓴ-ꓢ ꓐꓯ ꓘꓶꓽ ꓣꓳ ꓠꓯꓸꓼ ꓗꓪ ꓕꓯ ꓡꓰ ꓟꓽ ꓑ ꓙꓽ꓿ ꓟꓲ ꓠꓯ ꓗꓹ ꓛꓲ ꓓꓴ ꓟꓲ ꓠꓯ ꓠꓲꓹ ꓗꓪ ꓫꓵ ꓓꓴ ꓒꓴ ꓫꓵ ꓔꓯ ꓢꓲ ꓓꓰ ꓕꓱ ꓡꓱ ꓪꓴꓸ ꓗꓪ ꓓꓰ ꓖꓰ ꓢꓲ ꓪꓽ ꓘꓴ ꓙꓲ ꓥ ꓠꓬ ꓟꓸ ꓟꓲ ꓠ ꓠꓹ ꓙꓵ ꓕꓲ ꓘꓶꓻ ꓡꓰ ꓟꓽ ꓑ ꓙꓽ ꓕꓽ ꓫꓵꓽ ꓠꓬꓲ ꓡ ꓕꓽ ꓢ ꓢ ꓡꓱꓸ ꓙ꓿ ꓖꓳ ꓡꓱ ꓥ ꓟꓲ ꓪꓴ-ꓢ ꓠꓯꓸꓼ ꓗꓪ ꓔꓬ ꓢꓲ ꓪꓴ-ꓢ ꓔꓯ ꓫꓱꓸ ꓖꓶ ꓠꓬꓲ ꓬꓲ ꓔꓯ ꓶꓻ ꓓꓰ ꓪꓽ ꓘꓴ ꓠꓬꓲ ꓬꓰ ꓕꓽ ꓳ' ꓟꓳꓸ ꓕꓲ ꓟ ꓟ ꓠꓽ ꓖꓳ ꓕꓲ ꓣꓳ ꓟ ꓡꓰ ꓠꓽ ꓟꓽ ꓗ ꓡ ꓟ ꓮ ꓟꓲ ꓫꓵꓽ ꓟꓲ ꓟꓸ ꓒ ꓟ ꓠꓲ ꓕꓱ ꓡꓱ ꓟꓸ ꓦ ꓗꓪ ꓛꓲ ꓥ꓾ ꓕꓱ ꓘꓶꓽ ꓟ ꓣꓳ ꓕꓱ ꓡꓱ ꓬꓰ ꓠ ꓔ ꓥ꓾ ꓕꓱ ꓟ ꓠꓽ ꓟꓽ ꓔꓱꓹ ꓟ ꓟꓸ ꓟꓲ ꓥ꓾ ꓕꓱ ꓟ ꓔꓯ ꓠ ꓠꓹ ꓟꓽ ꓓ ꓐꓯˍ ꓟ ꓐꓱ ꓦꓰꓼ ꓗꓴꓸ ꓔ ꓪꓴ-ꓢ ꓐꓯ ꓘꓶ ꓪꓴꓸ ꓠꓬꓲ꓿ ꓖꓳ ꓡꓱ ꓥ ꓟꓲ ꓪꓴ-ꓢ ꓐꓯ ꓘꓶ ꓕꓯ ꓟ ꓠ ꓠꓹ ꓔ ꓮ ꓡꓲ ꓓꓳꓽ ꓬꓰ ꓡꓲ ꓚꓬꓹ ꓟꓽ ꓠ ꓪꓴꓸ ꓡꓰ ꓗꓷ ꓡ ꓥ꓿ ꓖꓳ ꓡꓱ ꓠꓬꓲ ꓫꓵꓽ ꓠꓬꓲˍ ꓟ ꓗꓪ ꓧꓪꓸ ꓡꓰ ꓠꓹ ꓟ ꓠꓬ ꓬꓰ-ꓢꓴˍ ꓟꓲ ꓧꓪꓸ ꓡꓰꓳ꓾ ꓣꓳˍ ꓟꓲ ꓧꓪꓸ ꓡꓰ ꓠꓹ ꓟ ꓠꓬꓲꓸ ꓟꓲ ꓪꓴ-ꓢ ꓤ ꓠꓱ ꓐꓴ ꓠꓬ ꓪꓴ-ꓢ ꓔꓯ ꓒ ꓕꓲ ꓜꓲꓼ ꓡ꓾ ꓪꓴ-ꓢ ꓒ ꓕꓲ ꓗꓪ ꓔꓬ ꓐꓯˍ ꓟ ꓠꓬ ꓬꓲ ꓔꓯ ꓫꓱꓸ ꓖꓶ꓾ ꓬꓲ ꓐꓯ ꓘꓶ ꓠ ꓠꓹ꓾ ꓬꓲ ꓔꓯ ꓶꓼ ꓓꓰꓽ ꓪꓽ ꓘꓴ꓾ ꓬꓲ ꓔꓯ ꓙꓻ ꓡꓯꓽ ꓘꓳ ꓐꓯˍ ꓟ ꓕꓱ ꓟ ꓠꓬ ꓒ ꓕꓲ ꓗꓪ ꓔꓬ ꓟ ꓥ ꓪ꓿ ꓫꓵꓽ ꓟ ꓕꓲ ꓟ꓾ ꓫꓵꓽ ꓟ ꓕꓲ ꓟ ꓠꓬ ꓶꓼ ꓓꓳ ꓫꓱꓹ ꓓꓳ ꓚˍ ꓟ ꓢꓲ ꓒꓽ ꓬꓰ-ꓢꓴ ꓠꓬ ꓟ-ꓕꓲ ꓕꓳ ꓶ 5 ꓕꓱ ꓐꓰ 7 ꓕꓱ ꓠꓯꓸꓼ ꓗꓪ ꓖ-ꓡꓲ-ꓡꓲ ꓪꓽ ꓚꓲ ꓗꓪ ꓓꓯ ꓙꓰ ꓢꓲ ꓠꓬꓲ ꓪꓽ ꓚꓲ ꓡꓲ ꓛꓲ ꓟꓵꓽ ꓗꓪ ꓓꓯ ꓙꓰ ꓢꓲ ꓠꓬꓲ ꓶꓼ ꓘꓶꓽ ꓫꓱꓹ ꓘꓶꓽ ꓚ ꓟꓸ ꓖꓶˍ ꓥ ꓙꓳ꓿ 5 ꓕꓱ ꓗꓪ ꓐꓰ 7 ꓕꓱ ꓖꓳ ꓡꓱ ꓗꓪ ꓛꓲ ꓪꓽ ꓚꓲ ꓗꓪ ꓟꓸ ꓟꓲ ꓟꓸ ꓢꓲ ꓠꓲ ꓟꓸ ꓩꓴ ꓡ ꓪ꓿ ꓪꓴꓸ ꓕꓯ ꓠꓬ ꓪꓴꓸ ꓟ ꓗꓪ ꓐꓰ ꓶꓼ ꓓꓳ ꓫꓱꓹ ꓓꓳ ꓬꓲ ꓚꓰ ꓟ ꓒꓬꓱꓼ ꓡꓳ꓿ ꓚꓬꓴ ꓟ ꓟ ꓬꓲ ꓚꓰ ꓒꓬꓱꓼ ꓡ꓿ ꓪꓴ-ꓢ ꓗꓴꓷꓼ ꓗꓪ ꓠꓬ ꓮ ꓡꓲ ꓢꓲ ꓛꓲ ꓓꓻ ꓟ꓾ ꓮ ꓡꓲ ꓬꓰ ꓠ ꓗꓹ ꓟ꓾ ꓮ ꓡꓲ ꓠꓲꓹ ꓟ ꓡꓶꓸ ꓠ ꓗꓹ ꓟ ꓕꓲ ꓫꓵꓽ ꓡꓰ ꓕꓲ ꓫꓵꓽ ꓠꓬ ꓟ-ꓕꓲ 5 ꓕꓱ ꓐꓰ 7 ꓕꓱ ꓠꓯꓸꓼ ꓗꓪ ꓟꓸ ꓖꓶ ꓗꓷꓳ꓿ ꓪꓴꓸ ꓟ ꓠꓬ ꓬꓰ-ꓢꓴ ꓕꓲ ꓑꓶꓸ ꓑꓱꓸ ꓡ ꓓꓴ ꓟ ꓪꓴꓸ ꓕꓲ ꓑꓶꓸ ꓟ ꓑꓱꓸ ꓪ꓿ ꓪꓴꓸ ꓡꓰ ꓥ ꓟꓲ ꓗꓸ ꓠꓯꓸ ꓣꓳ ꓬꓲ ꓔꓯ ꓛꓳ ꓢꓴ ꓐꓴ ꓬꓲ ꓫꓵꓽ ꓗꓪ ꓐꓰ ꓪꓴꓻ ꓟꓶ ꓡꓰ ꓢꓴ ꓑꓱꓺ ꓠꓽ ꓔ ꓟ ꓠꓬ ꓮꓸ ꓫꓵ ꓥ꓿ ꓟ-ꓕꓲ 28 ꓕꓱ 19 ꓝꓲꓸ 20 ꓝꓲꓸ ꓗꓪ ꓠꓴ ꓪꓽ ꓠꓬ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓙꓵꓻ ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓬꓲ ꓪꓽ ꓔꓯ ꓗꓳꓸ ꓓꓵ ꓔꓲꓸ ꓖꓶ꓿ ꓝꓮꓲ ꓕꓲ ꓘꓶꓽ ꓡ ꓢꓲ ꓖꓳ ꓡꓱ ꓢꓲ ꓥꓪ ꓡꓰ ꓠꓴ ꓪꓽ ꓔꓯ ꓕꓴ ꓪꓽ ꓖꓶˍ ꓟ ꓬꓲ ꓪꓽ ꓟꓲ ꓛꓳ ꓠꓹ ꓟ ꓥꓪ ꓕꓴ ꓪꓽ ꓟ ꓬꓲ ꓪꓽ ꓔꓯ ꓟꓲ ꓟꓸ ꓖꓶ꓿ ꓕꓴ ꓪꓽ ꓐꓯˍ ꓟ ꓠꓬ ꓢꓲꓽ ꓫꓬ ꓔꓳ ꓕꓱ ꓟ ꓚ ꓟꓸ ꓖꓶ ꓐꓯˍ ꓟ ꓥ꓿ ꓬꓰ-ꓢꓴ ꓠꓲ ꓮ ꓡꓲ ꓬꓰ ꓔ ꓮ ꓡꓲ ꓔ ꓐꓯˍ ꓟ ꓬꓲ ꓫꓵꓹ ꓙꓵꓽ ꓟ ꓕꓴ ꓪꓽ ꓟꓲ ꓟꓸ ꓖꓶ꓿ ꓗꓳ ꓓꓱ ꓔꓲꓹ ꓢꓲ ꓙꓵꓻ ꓕꓲ ꓖꓼ ꓠꓲ ꓢꓯꓼ ꓟꓬ ཙꓸ ꓟꓶˍ ꓡꓳ ꓟꓽ ꓥ꓿ ꓕꓱ ꓕꓴ ꓪꓽ ꓕꓱ ꓟ ꓒꓵꓽ ꓛꓳ ꓠ ꓗꓹ꓿ ꓟ-ꓕꓲ 7 ꓕꓱ 21 ꓝꓲꓸ ꓗꓪ ꓐꓹ ꓐ ꓠꓲꓹ ꓡꓶꓽ ꓔꓯ ꓒꓵꓽ ꓛꓳ ꓢꓴˍ ꓡꓰ ꓪꓴ-ꓢ ꓬꓲ ꓗꓴꓷꓼ ꓗꓪ ꓓꓵꓽ ꓡꓰ ꓓꓻ ꓥ ꓐꓰ ꓐꓳ ꓔ ꓟ ꓐꓰ ꓕꓲ ꓡꓰ ꓥ ꓪ꓿ ꓬꓰ-ꓢꓴ ꓠꓬ ꓶꓼ ꓓꓳ ꓫꓱꓹ ꓓꓳ ꓟꓸ ꓗꓷ ꓔꓲꓳ꓿ ꓣꓳ ꓥ ꓟꓲ ꓪꓴꓸ ꓗꓪ ꓝꓸ ꓢꓲ ꓠꓲ ꓣꓳ ꓕꓲ ꓑꓶꓸ ꓥ ꓟꓲ ꓟꓽ ꓫꓵꓻ ꓔ ꓑꓳꓸ ꓕꓲ ꓟꓳꓼ ꓡꓱꓸꓼ ꓗꓪ ꓶꓼ ꓓꓳ ꓫꓱꓹ ꓓꓳ ꓟꓲꓽ ꓗꓪ ꓔ ꓙ ꓠꓹ ꓔ ꓠꓴ ꓟ ꓥꓳ꓿ ꓶꓼ ꓓꓳ ꓫꓱꓹ ꓓꓳ ꓟꓲꓽ ꓗꓪ ꓔ ꓙ ꓟꓸ ꓙ ꓟ ꓕꓱ ꓟ ꓠꓬ ꓫꓵꓽ ꓥ ꓐꓯ ꓔꓯ ꓟꓸ ꓟꓲ ꓕꓱ ꓡꓱ ꓚ ꓔꓬ ꓟ ꓟꓲ ꓶꓼ ꓓꓳ ꓫꓱꓹ ꓓꓳ ꓥꓳ꓿ ꓠ ꓠꓹ ꓔꓬ ꓟ ꓟꓲ ꓶꓼ ꓓꓳ ꓫꓱꓹ ꓓꓳ ꓔꓯ ꓔ ꓔꓬ ꓟ ꓥꓳ꓿ ꓬꓲ ꓫꓵꓽ ꓬꓲ ꓙꓵꓽ ꓐꓯ ꓖꓴ ꓟꓽ ꓓ ꓶꓼ ꓓꓳ ꓫꓱꓹ ꓓꓳ ꓟꓲꓽ ꓗꓪ ꓔꓳꓹ ꓙ ꓔꓬ ꓟ ꓬꓲ ꓫꓵꓽ ꓬꓲ ꓙꓵꓽ ꓜꓽ ꓓꓴ ꓥ ꓡ ꓒꓴ ꓥ ꓡ ꓮꓸ ꓫꓵ ꓥ ꓡ ꓕꓱ ꓡꓱ ꓔꓳꓹ ꓔꓬ ꓟ ꓥ ꓟꓲ ꓠꓴ ꓟꓽ ꓚ ꓔꓬ ꓟꓲ ꓕꓲ ꓗꓪ ꓙꓳ ꓔꓳꓹ ꓙ ꓟ ꓢꓯꓼ ꓗꓪ ꓐꓰ ꓚ ꓢꓴ ꓟ ꓐꓰ ꓬꓲ ꓟꓲꓽ ꓟ ꓠꓬ ꓕꓲ ꓡꓲꓹ ꓐꓰ ꓑꓯꓹ ꓡꓯꓽ ꓘꓳ ꓟꓶˍ ꓟ ꓥ ꓪ꓿ ꓮꓳ ꓟ ꓠꓬ ꓫꓵꓽ ꓟ ꓥꓳ꓿ ꓦꓲ ꓟ ꓕꓲ ꓟ ꓠꓬ ꓕꓲ ꓟ ꓬꓳ-ꓦ 17 ꓕꓱ 22 ꓝꓲꓸ ꓗꓪ ꓕꓱ ꓡꓱ ꓐꓳ ꓔ꓾ ꓢꓲꓽ ꓫꓬ ꓟ ꓐꓹ ꓐꓽꓳ꓾ ꓣꓳ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓢꓴˍ ꓟꓲ ꓕꓲ ꓟ ꓡꓰ ꓒꓬꓱꓼ ꓡ ꓠꓹ ꓟ ꓠꓴ ꓪꓽ ꓠꓬꓲˍ ꓟ ꓟꓲ ꓗꓪ ꓐꓰ ꓬꓰ ꓙ ꓐꓰ ꓬꓰ-ꓢꓴ ꓠꓲ ꓪꓽ ꓘꓴ ꓟꓸ ꓪꓽ ꓘꓴ ꓦꓲ ꓫꓵꓽ ꓥ꓿ ꓬꓲ ꓔꓯ ꓙꓵꓻ ꓡ ꓢꓴ ꓬꓲ ꓢꓲ ꓤ ꓐꓴ ꓬꓲ ꓗꓸ ꓠꓯꓸ ꓛꓳ ꓢꓴ ꓔꓯ ꓕꓲ ꓟ ꓡꓰ ꓒꓬꓱꓼ ꓡ ꓠꓹ ꓟ ꓐꓹ ꓐꓳ ꓠꓴ ꓠꓲ ꓬꓰ꓿ ꓬꓲ ꓪꓽ ꓖꓶ ꓐꓹ ꓐ ꓪꓴ-ꓢ ꓐꓯˍ ꓟ ꓖꓶ ꓠꓲ ꓧꓽ ꓩꓴ ꓥꓳ ꓐꓯ ꓢ ꓟ ꓥ ꓫꓵꓽ ꓐꓹ ꓐ ꓮ ꓐꓲ ꓢꓲꓽ ꓫꓬ ꓟ ꓦ ꓢ ꓗꓪ ꓥꓳ꓿ ꓖꓳ ꓡꓱ ꓥ ꓟꓲ ꓮꓽ ꓙꓵ ꓡꓱꓸ ꓠꓬ ꓕꓲ ꓔꓲꓸ ꓡꓰ ꓟ ꓪꓴ-ꓢ ꓕꓲ ꓚ ꓢ ꓐꓴ ꓛꓲ ꓤ ꓟ ꓕꓲ ꓚ ꓪꓴꓽ ꓩꓴ ꓥꓳ ꓐꓯ ꓕꓲ ꓚꓱꓹ ꓡꓰ ꓥ ꓪ꓿ ꓠꓬꓲꓸ ꓟꓲ ꓘꓴ ꓜꓲ ꓞꓳ ꓐꓴ ꓥ ꓟꓲ ꓐꓱ ꓩꓴ ꓥꓳ ꓐꓯ ꓠꓬ ꓘꓴ ꓜꓲ ꓞꓳ ꓠꓬ ꓐꓯ ꓡꓰ ꓐꓯ ꓖꓴ ꓟꓽ ꓓ꓿ ꓖꓳ ꓡꓱ ꓥ ꓟꓲ ꓬꓰ-ꓢꓴ ꓠꓬ ꓪꓴꓸ ꓓꓵ ꓘꓴ ꓜꓲ ꓞꓳ ꓠꓬ ꓬꓲ ꓗꓳ ꓓꓱ ꓮꓽ ꓙꓵ ꓟ ꓠꓬ ꓬꓰ-ꓢꓴ ꓗꓳ ꓓꓱ ꓕꓲ ꓟ ꓘꓴ ꓜꓲ ꓞꓳ ꓥ ꓟꓲ ꓕꓲ ꓟ ꓐꓹ ꓐ ꓪꓴ-ꓢ ꓥ ꓟꓲ ꓕꓲ ꓔꓲꓸ ꓡꓰ ꓟ ꓪꓴ-ꓢ꓿ ꓖꓳ ꓡꓱ ꓥ ꓟꓲ ꓕꓱ ꓡꓱ ꓵ ꓠꓬꓲ ꓚꓬꓹ ꓐꓯ ꓔꓯ ꓥꓳꓽ ꓕꓲ ꓟ ꓐꓯ ꓐꓯ ꓙꓬ ꓒꓱ ꓕꓲ ꓒꓱ ꓟ ꓙꓬ ꓣꓳ ꓙꓬ ꓟ ꓪꓰ ꓡꓰ ꓕꓲ ꓒꓱ ꓟ ꓔꓯ ꓠꓴ ꓢꓪ ꓠꓬꓲ ꓕꓲ ꓪꓴꓻ ꓕꓲ ꓒꓱ ꓒꓱ ꓔꓬ ꓕꓲ ꓮ ꓡꓲ ꓐꓯ ꓳ ꓔꓲ ꓗꓪ ꓙꓬ ꓕꓲ ꓦꓲ ꓪꓰ ꓓꓳ ꓕꓱ ꓡꓱ ꓐꓯ ꓥꓳ꓿ ꓙꓬ ꓒꓱ ꓕꓲ ꓒꓱ ꓙꓳˍ ꓥ꓿ ꓕꓲ ꓟ ꓕꓲ ꓙꓳˍ ꓙꓬ ꓒꓱ ꓕꓲ ꓒꓱ ꓕꓲ ꓙꓳˍ ꓥ ꓕꓱ ꓡꓱ ꓐꓯ ꓡꓯ ꓥ꓿ ꓖꓳ ꓡꓱ ꓥ ꓟꓲ ꓕꓲ ꓧꓪꓹ ꓓꓵꓽ ꓙ ꓠꓬꓲ ꓔ ꓳ ꓐꓯ ꓙꓬ ꓒꓱ ꓟ ꓗꓪ ꓬꓲ ꓟ ꓡꓰ ꓙꓬ ꓐꓯ ꓔ ꓮ ꓠ ꓬꓲ ꓟ ꓟ ꓡ ꓡꓲ ꓖꓳ ꓟ ꓓ ꓠꓬꓲꓸ ꓟꓲ ꓦ ꓡꓱ ꓢꓴ ꓐꓴˍ ꓟꓲ ꓕꓱ ꓡꓱ ꓥꓳ꓿ ꓮ ꓠꓱ ꓗꓪ ꓐꓰ ꓠꓬꓲꓸ ꓟꓲ ꓗꓪ ꓛꓲ ꓦ ꓡꓱ ꓢꓴ ꓠꓬ ꓫꓬꓹ ꓫꓬꓹ ꓟꓶꓽ ꓟꓶꓽ ꓔꓴ ꓔꓴ ꓟꓶꓽ ꓟꓶꓽ ꓵ ꓟꓲ ꓵ ꓖꓳ ꓟ ꓓ꓿ ꓖꓳ ꓡꓱ ꓥ ꓟꓲ ꓮꓽ ꓙꓵ ꓡꓱꓸ ꓠꓬ ꓬꓰ-ꓢꓴ ꓬꓲ ꓗꓳ ꓓꓱ ꓙꓲ-ꓢꓴ ꓬꓲ ꓟꓯꓸ ꓡꓰ ꓟ ꓬꓲ ꓕꓲ ꓟꓽ ꓓꓰꓽ ꓟ ꓕꓲ ꓟꓽ ꓓꓰꓽ ꓬꓰ-ꓢꓴ ꓬꓲ ꓫꓵꓽ ꓗꓪ ꓐꓰ ꓪꓴꓽ ꓔ ꓟ ꓙꓲ-ꓢꓴ ꓗꓳ ꓓꓱ ꓕꓲ ꓟꓽ ꓟꓯꓸ ꓡꓰ ꓟ ꓕꓲ ꓣꓳ꓿ ꓳ ꓡꓱ ꓥ ꓟꓲ ꓘꓰꓸ ꓠꓬꓲ ꓥꓳ ꓐꓯ ꓠꓬ ꓕꓲ ꓟꓽ ꓗꓸ ꓠꓯꓸ ꓕꓲ ꓟꓽ ꓮ ꓡꓲ ꓟꓲ ꓵ ꓖꓳ ꓟ ꓓ꓿ ꓖꓳ ꓠꓬꓲ ꓬꓰ-ꓢꓴ ꓠꓬ ꓐꓹ ꓐ ꓐꓰ ꓕꓲ ꓟ ꓡꓰ ꓥ ꓟ ꓡꓰ ꓐꓰ ꓣꓳ ꓬꓲ ꓗꓸ ꓠꓯꓸ ꓛꓳ ꓢꓴ ꓬꓲ ꓢꓲ ꓤ ꓐꓴ ꓥ ꓟꓲ ꓧꓪꓽ ꓒꓴ ꓧꓪꓽ ꓠꓯ ꓮꓽ ꓙꓵ ꓡꓱꓸ ꓠꓬ ꓕꓲ ꓗꓳꓹ ꓓꓵꓽ ꓕꓲ ꓟ ꓒꓬꓱꓼ ꓡ ꓟ ꓔꓯ ꓪꓴ-ꓢ ꓠꓲꓹ ꓡꓶꓽ ꓥ꓿ ꓬꓰ-ꓢꓴ ꓠꓬ ꓬꓲ ꓪꓽ ꓥ ꓟꓲ ꓐꓹ ꓐ ꓐꓰ ꓢꓲꓽ ꓫꓬ ꓟ ꓟꓲ ꓕꓲ ꓟ ꓒꓬꓱꓼ ꓣꓳ ꓪꓴꓸ ꓗꓪ ꓬꓲ ꓑꓱꓸ ꓔ ꓓꓴ ꓟ ꓥꓳ꓿ ꓣꓳ ꓔꓯ ꓑꓱꓸ ꓝꓸ ꓟ ꓥ ꓟꓲ ꓠꓴ ꓪꓽ ꓥ ꓟꓲ ꓤ ꓟꓶ ꓤ ꓞꓳ ꓑꓸ ꓤ ꓮ ꓡꓲ ꓫꓵꓽ ꓟ ꓕꓲ ꓟ ꓒꓬꓱꓼ ꓡ ꓠꓹ ꓟ ꓠꓲꓹ ꓟ ꓕꓲ ꓟ ꓒꓬꓱꓼ ꓡ ꓠꓹ ꓟ ꓣꓳ ꓚꓲꓸ ꓥ ꓐꓰ ꓣꓳ ꓔꓯ ꓟꓲ ꓗꓪ ꓑꓱꓸ ꓝꓸ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓦ ꓡꓱ ꓔꓬ ꓟ ꓣꓳ ꓪꓴ-ꓢ ꓠꓬ ꓬꓲ ꓡꓰ ꓬꓰ ꓣꓳ ꓡꓰ ꓬꓰ ꓠꓴ ꓪꓽ ꓓꓰꓽ ꓬꓰ ꓡꓯ ꓥꓪ ꓠꓴꓽ ꓬꓰ ꓟꓽ ꓐ ꓡ ꓐꓯ ꓠꓬꓲ ꓟꓽ ꓟꓶ꓿ ꓠꓴ ꓕꓲ ꓑꓶꓸ ꓑꓱꓸ ꓥꓪ ꓕꓲ ꓑꓶꓸ ꓑꓱꓸ ꓬꓰ-ꓢꓴ ꓕꓲ ꓛꓱꓽ ꓑꓱꓸ ꓣꓳ ꓕꓲ ꓛꓱꓽ ꓑꓱꓸ ꓬꓰ-ꓢꓴ ꓕꓲ ꓡꓯꓼ ꓚꓵꓹ ꓣꓳ ꓕꓲ ꓡꓯꓼ ꓖꓳ ꓕꓱ ꓡꓱ ꓬꓰ ꓠ ꓔ ꓟ ꓪꓴ-ꓢ ꓠꓬ ꓮꓽ ꓟꓬꓹ ꓖ ꓗꓪ ꓣꓳ ꓬꓰ ꓡꓯ ꓐꓰ ꓪꓴꓸ ꓔꓬ ꓓꓴ ꓟ ꓥ ꓪ꓿ ꓟꓯꓸ ꓡꓰ ꓟ ꓔꓯ ꓥ ꓟꓲ ꓪꓴꓸ ꓓꓵꓽ ꓣꓳ ꓟ ꓟ ꓖꓶ ꓠꓲ ꓘꓴ ꓜꓲ ꓞꓳ ꓗꓪ ꓟꓸ ꓒꓬꓽ ꓢꓴ ꓔꓯ ꓣꓳ ꓙ ꓡꓯ ꓐꓱ ꓠꓬ ꓥ ꓖꓶ ꓣꓳ ꓠꓲ ꓠꓴ ꓖꓶ ꓣꓳ ꓛꓱꓼ ꓡꓱ ꓢꓶꓽ ꓟ ꓓꓯ ꓜꓽ ꓢꓴ ꓟ ꓔꓯ ꓐꓯ ꓪ꓿ ꓬꓳ-ꓦ ꓕꓳ ꓶ ꓗꓪ ꓥ ꓟꓲ ꓥꓪ ꓔꓯ ꓢꓲ ꓪꓴ ꓡ ꓢꓴ ꓟꓲ ꓣꓳ ꓬꓰ ꓡꓯ ꓐꓯ ꓪ꓿ ꓔꓴ ꓣꓳ ꓬꓰ ꓡꓯ ꓐꓯ ꓕꓽ ꓕꓲ ꓛꓳꓺ ꓟꓲ ꓬꓲ ꓠꓹ ꓟ ꓪꓴ-ꓢ ꓠꓬ ꓣꓳ ꓔꓯ ꓕꓱ ꓡꓱ ꓓꓵꓽ ꓬꓲ ꓢꓪꓸ ꓒ ꓬꓲ ꓓꓵꓽ ꓙ ꓚꓱꓹ ꓠꓬ ꓮꓸ ꓫꓵ ꓗꓪ ꓥ ꓟꓲ ꓕꓲ ꓛꓳꓺ ꓬꓰ ꓠꓹ ꓟ ꓥ ꓐꓷ꓿ ꓖꓳ ꓡꓱ ꓥ ꓟ ꓑꓶꓸ ꓓꓴ ꓠꓬꓲ ꓠꓹ ꓟꓲ ꓡꓯ ꓡꓳꓹ ꓬꓰ ꓗꓪ ꓛꓲ ꓥꓪ ꓮ ꓕꓯꓽ ꓟꓲ ꓠꓴ ꓪꓽ ꓐꓰ ꓔꓬ ꓥꓳ ꓐꓰ ꓬꓲ ꓟꓶꓽ ꓟꓴꓽ ꓗꓪ ꓓꓯ ꓓꓴ ꓬꓰ ꓕꓽ ꓕꓱ ꓡꓱ ꓐꓯˍ ꓟ ꓡꓰ ꓐꓰ ꓢꓲ ꓒꓽ ꓬꓰ-ꓢꓴ ꓠꓬ ꓣꓳˍ ꓐꓰ ꓔꓬ ꓠꓬꓲꓸ ꓟꓲˍ ꓟꓲ ꓣꓳˍ ꓐꓰ ꓔꓬ꓿ ꓠꓬꓲꓸ ꓟꓲ ꓣꓳˍ ꓐꓰ ꓔꓬ ꓐꓯˍ ꓟ ꓠꓬ ꓬꓰ-ꓢꓴ ꓚꓽ ꓚꓽ ꓟ ꓥꓳ ꓐꓯ ꓠꓬ ꓬꓲ ꓚꓵ ꓟ ꓥꓳ ꓐꓯ ꓠꓬ ꓣꓳ ꓐꓱ ꓶ ꓔꓬ ꓖꓴ ꓫꓬꓹ ꓖꓶ ꓔꓬ꓿ ꓪꓴꓸ ꓠꓬꓲ ꓖꓶˍ ꓟꓲ ꓬꓰ-ꓢꓴ ꓓꓯ ꓗꓸ ꓠꓯꓸ 10 ꓠꓬꓲ ꓕꓽ ꓢꓲꓽ ꓫꓬ ꓟ ꓣꓳ ꓔꓯ ꓝꓲ ꓩꓴ ꓡ ꓟ ꓠꓬ ꓠꓬꓲꓸ ꓟꓲ ꓗꓪ ꓛꓲ ꓡ ꓞꓳ ꓠꓲꓹ ꓟ ꓠꓯꓸꓼ ꓗꓪ ꓓꓵꓽ ꓙꓽ ꓧꓪꓸ ꓛꓲ ꓡ ꓝꓲ ꓢꓴ ꓟꓲ ꓡꓰˍ ꓟ ꓔꓯ ꓡꓱꓹ ꓖꓶ ꓢꓴ ꓛꓳ ꓠ ꓔ ꓟ ꓡꓱꓹ ꓖꓶ ꓢꓴ ꓣꓳ ꓠꓯꓸꓼ ꓗꓪ ꓔꓬ ꓤ ꓪꓴꓸ ꓟ ꓣꓳ ꓐꓰ ꓔꓬ ꓥꓳ ꓡꓯ꓿ ꓪꓴꓸ ꓔ ꓣꓳ ꓔꓲ ꓥꓳ ꓡꓯ ꓥ꓿ ꓪꓴ-ꓢ ꓟꓲ ꓣꓳˍ ꓐꓰ ꓔꓬ ꓢꓲ ꓕꓲ ꓡꓰ ꓪꓴꓸ ꓠꓬꓲ ꓮꓸ ꓫꓵ ꓬꓰ ꓗꓪ ꓥ ꓟꓲ ꓬꓲ ꓪꓴꓸ ꓔꓴˍ ꓟ ꓗꓪ ꓠꓬ ꓪꓴ-ꓢ ꓔꓯ ꓓꓽ ꓪꓴꓸ ꓙꓰ ꓝꓲˍ ꓟ ꓕꓱ ꓟ ꓥꓳ ꓡꓯ꓿ ꓪꓽ ꓘꓴˍ ꓟ ꓐꓹ ꓐ ꓪꓴ-ꓢ ꓠꓬꓲꓸ ꓟꓲ ꓥꓪ ꓠꓴꓽ ꓛꓲ ꓓꓳ ꓗꓪ ꓙꓰ ꓓꓴ ꓬꓰ ꓥꓳ ꓟ ꓪꓴꓸ ꓠꓬꓲ ꓕꓲ ꓙ ꓖꓴ ꓡꓱꓸꓼ ꓗꓪ ꓠꓴ ꓡꓳꓸ ꓙ ꓡꓯ ꓐꓯ ꓕꓽ ꓥꓪ ꓠꓴꓽ ꓖꓶ ꓙꓰ ꓓꓴ ꓬꓰ ꓥꓳ꓿ ꓣꓳꓽ ꓙꓲꓽ ꓖꓶ ꓠꓲ ꓐꓹ ꓐ ꓕꓲ ꓛꓳꓺꓼ ꓙꓰ ꓢꓲ ꓠꓲ ꓪꓴꓸ ꓡꓰ ꓬꓰ ꓡꓯ ꓟ ꓐꓯ ꓕꓽ ꓬꓲ ꓔꓯ ꓓꓽ ꓪꓴꓸ ꓬꓲ ꓔꓯ ꓟꓲꓸ ꓕꓯꓽ ꓣꓳ ꓙꓰ ꓝꓸ ꓪꓽ ꓡꓰ ꓔ ꓓꓴ ꓟ ꓠꓯꓸ ꓥ꓿ ꓮꓸ ꓫꓵ ꓟꓲꓽ ꓬꓰ ꓓꓴ ꓬꓰ ꓥꓳ꓾ ꓒꓴ ꓧꓪ ꓡꓳ ꓧꓪ ꓓꓴ ꓬꓰ ꓥ ꓟꓲ꓾ ꓪꓽ ꓟꓴ ꓓꓴ ꓬꓰ ꓥ ꓟꓲ꓾ ꓠꓲꓸ ꓐꓯ ꓕꓲ ꓦꓲ ꓗꓪ ꓟꓲꓽ ꓬꓰ ꓓꓴ ꓬꓰ ꓥ ꓟꓲ ꓟꓽ ꓪꓴꓸ ꓔꓴˍ ꓕꓽ ꓪꓽ ꓘꓴ꓿ ꓪꓴꓸ ꓡꓯ ꓪꓽ ꓘꓴ ꓕꓽ ꓠꓲ ꓐꓹ ꓐ ꓪꓴ-ꓢ ꓥꓪ ꓠꓽ ꓟꓽ ꓢꓷꓸ ꓟꓲꓽ ꓕꓯꓽ ꓢꓷꓸ ꓢꓲ ꓠꓴ ꓥꓪ ꓮꓽ ꓙꓵ ꓟ ꓗꓪ ꓠꓴ ꓠꓲꓹ ꓗꓪ ꓫꓵꓽ ꓙ ꓡꓯ ꓟ ꓥꓪ ꓖꓶ ꓠꓲ ꓠꓴ ꓐꓰ ꓕꓲ ꓛꓳꓺꓼ ꓗꓸ ꓠꓯꓸ ꓢꓲ ꓗꓪ ꓖꓼ ꓓꓴ ꓥꓳ ꓐꓯ ꓠꓴ ꓟ ꓪꓴꓸ ꓡꓰ ꓬꓰ ꓠ ꓔ ꓐꓷ꓿ ꓮ ꓔꓯ ꓘꓳ ꓫꓵꓽ ꓔꓯ ꓢꓲ ꓗꓪ ꓥꓪ ꓟꓲ ꓪꓴꓸ ꓡꓰ ꓥꓳ꓿ ꓘꓳ ꓪꓴꓸ ꓗꓪ ꓐꓹ ꓐ ꓪꓴ-ꓢ ꓞꓲ ꓠꓲꓹ ꓕꓲ ꓕꓲ ꓘꓳꓽ ꓟ ꓮ ꓡꓲ ꓥ ꓟꓲ ꓠꓴ ꓠꓲ ꓙꓲꓽ ꓙ ꓡꓯ ꓟ ꓐꓯ ꓓꓴ ꓟ ꓕꓱ ꓡꓱ ꓪꓴꓸ ꓟ ꓟꓽ ꓛꓵꓽ ꓕꓽ ꓕꓱ ꓡꓱ ꓡꓯꓼ ꓙꓱˍ ꓟ ꓪꓴꓸ ꓟ ꓖꓼ ꓘꓶꓸ ꓣꓳ ꓚꓵꓸ ꓫꓵꓽ ꓕꓲ ꓥ ꓐꓷ꓿ ꓪꓴꓸ ꓔꓯ ꓠꓬ ꓪꓴ-ꓢ ꓟꓲ ꓣꓳˍ ꓐꓰ ꓔꓬ ꓢꓲ ꓠꓲ ꓣꓳ ꓠꓲ ꓖꓶ ꓠꓴ ꓖꓶ ꓡꓯꓼ ꓟ ꓐꓯ ꓢꓲ ꓠꓲ ꓣꓳ ꓖꓶ ꓔ ꓧꓳꓽ ꓕꓱ ꓡꓱ ꓪꓴꓸ ꓧꓳ ꓕꓽ ꓪꓴꓸ ꓡꓰ ꓗꓹ ꓛꓲ ꓥꓳ ꓡꓯ꓿ ꓬꓲ ꓖꓶ ꓟꓽ ꓔ ꓕꓵꓼ ꓖꓶ ꓟꓽ ꓔ ꓙꓲꓽ ꓙꓲꓽ ꓖꓰ ꓢꓲ ꓗꓪ ꓬꓲ ꓙꓳ ꓙꓳ ꓕꓴ ꓕꓴ ꓖꓰ ꓬꓰ ꓕꓽ ꓮ ꓐꓶ ꓕꓱ ꓟ ꓖꓬ ꓥꓳ ꓖꓳ ꓟ ꓐꓯ ꓡ ꓕꓱ ꓟ ꓪꓽ ꓖꓳ ꓪꓽ ꓟꓽ ꓠ ꓐꓯ ꓠꓴ ꓪꓴꓸ ꓡꓰ ꓓꓵꓽ ꓙꓽ ꓪꓴꓸ ꓖꓳ ꓟ ꓞꓳ ꓤ ꓖꓶ ꓠꓲ ꓪꓴꓸ ꓠꓬꓲ ꓪꓴ-ꓢ ꓠꓲ ꓪꓴꓸ ꓡꓰ ꓟꓽ ꓐꓯ ꓡ ꓠꓹ ꓟ ꓣꓳ ꓠꓬ ꓮ ꓕꓯ ꓟꓲ ꓬꓲ ꓐꓰ ꓙꓻ ꓡꓯꓽ ꓧꓪ ꓟ ꓗꓪ ꓪꓽ ꓘꓴ ꓟ ꓗꓪ ꓮ ꓕꓯ ꓟꓲ ꓕꓶꓻ ꓕꓶꓻ ꓬꓰ ꓖꓳ ꓕꓯ ꓠꓬ ꓪꓴ-ꓢ ꓟꓲ ꓣꓳ ꓔꓯ ꓗꓹ ꓛꓲ ꓪꓽ ꓖꓳ ꓟꓽ ꓘꓴ ꓮ ꓗꓪ ꓖꓶ ꓥꓪ ꓕꓱ ꓪ ꓖꓬ ꓥꓳ ꓖꓳ ꓟꓽ ꓐꓯ ꓟꓸ ꓟꓸ ꓢꓲ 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 ꓡꓱꓼ ꓖꓬ ꓥꓳ ꓐꓯ ꓠꓬ ꓦ ꓑ ꓠꓲꓹ ꓠꓲꓹ ꓢꓲ ꓡ ꓢꓲ ꓥ꓿ ꓮ ꓡꓲ ꓗ ꓡꓯ ꓟ ꓑꓶꓸ ꓓꓴ ꓠꓬꓲꓸ ꓟꓲ ꓣꓳ ꓙꓻ ꓡꓯꓽ ꓘꓳ ꓗꓷ ꓟ ꓠꓬ ꓕꓲ ꓛꓳ ꓟꓲꓽ ꓣꓵ ꓡꓯ ꓐꓯˍ ꓟ ꓟꓸ ꓟꓲ ꓗꓪ ꓐꓰ ꓙꓻ ꓡꓯꓽ ꓘꓳ ꓔꓯ ꓕꓱ ꓗꓪ ꓛꓲ ꓥ ꓪ꓿ ꓪꓽ ꓘꓴ ꓢꓯꓹ ꓠꓲ ꓐꓹ ꓐ ꓪꓴ-ꓢ ꓠꓴ ꓔꓯ ꓫꓸ ꓟꓴ꓾ ꓠꓴ ꓢꓲꓽ ꓫꓬ ꓔꓳ ꓗꓪ ꓡꓳꓸ ꓠꓬꓹ ꓕꓯ ꓠꓴ ꓫꓵꓽ ꓡꓰ ꓪꓴꓻ ꓔ ꓟ ꓠꓴ ꓘꓴ ꓜꓲ ꓞꓳ ꓐꓴ ꓔꓯ ꓠꓬ ꓠꓴ ꓟ ꓐꓰ ꓕꓲ ꓛꓳ ꓟꓲꓽ ꓣꓵ ꓠꓹ ꓟ ꓠꓴ ꓡꓰ ꓡꓶꓽ ꓙꓳˍ ꓐꓷ꓿ ꓖꓳ ꓡꓱ ꓠꓬꓲ ꓥꓪ ꓠꓴꓽ ꓥ ꓟꓲ ꓠꓴ ꓕꓲ ꓑꓶꓸ ꓑꓱꓸ ꓠꓬ ꓥꓪ ꓠꓴꓽ ꓕꓲ ꓑꓶꓸ ꓑꓱꓸ ꓢꓲ ꓠꓲ ꓕꓲ ꓟ ꓕꓲ ꓡꓯꓼ ꓛꓵꓽ ꓢꓲ ꓠꓲ ꓢꓯꓸ ꓔꓬ ꓟ ꓜꓶꓻ ꓠꓯꓸꓼ ꓗꓪ ꓐꓹ ꓐꓳ ꓟꓴꓽ ꓗꓪ ꓦꓲ ꓗꓪ ꓟꓽ ꓛꓲ ꓔ ꓑꓳꓸ ꓕꓲ ꓛꓳꓺ ꓟꓲꓽ ꓬꓲꓻ ꓙꓰ ꓢꓴ ꓒꓬꓱꓼ ꓡ ꓠꓹ ꓟ ꓠꓴ ꓡꓰ ꓬꓰ ꓙ ꓡꓯ꓿ ꓥꓪ ꓠꓴꓽ ꓢꓯꓼ ꓐꓽˍ ꓟ ꓗꓪ ꓢꓯꓼ ꓪꓽ ꓧꓳꓽ ꓖꓶ ꓙ ꓡꓯ꓿ ꓠꓴ ꓗꓪ ꓐꓰ ꓡꓰ ꓥꓪ ꓠꓴꓽ ꓧꓪꓸ ꓡꓰ ꓚꓱꓹ ꓙꓳˍ ꓡꓳ꓿ ꓥꓪ ꓠꓴꓽ ꓚꓲꓸ ꓛꓬ ꓔꓳꓹ ꓟꓽ ꓘꓴˍ ꓟ ꓗꓪ ꓠꓴ ꓡꓰ ꓬꓰ ꓙ ꓡꓯ꓿ ꓠꓴ ꓔꓯ ꓫꓸ ꓟꓳ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿